ꓮꓽ ꓙꓵ ꓢꓴ ꓧꓪ ꓧꓪ꓿ ꓪꓽ ꓟꓽ ꓗꓴꓸ ꓠꓬꓲ ꓢꓲ ꓙꓳ ꓟꓽ ꓙꓳ꓿ ꓪꓽ ꓗꓴ ꓟꓽ ꓗꓴꓸ ꓢꓲ ꓙꓳ ꓟꓽ ꓙꓳ꓿ ꓟꓬꓱꓽ ꓙ ꓒ ꓕꓲ ꓪꓽ ꓔꓯ ꓪꓽ ꓘꓴ ꓠꓹ ꓟ ꓐꓯ ꓗꓷ ꓕꓯ ꓮ ꓟꓬ ꓟꓶ ꓖꓶ ꓪꓽ ꓟꓽ ꓘꓴ ꓡ ꓙꓳ꓾ ꓮ ꓟꓬ ꓟꓶ ꓖꓶ ꓪꓽ ꓟꓽ ꓘꓴ ꓡ ꓙꓳ꓿ ꓮ ꓐꓶ ꓡꓰ ꓗꓷ ꓡꓰ ꓟꓲ ꓐꓯ ꓢꓲ ꓔꓲ ꓔꓱꓹ ꓠꓬꓲ ꓗꓷ ꓕꓯ ꓘꓰꓹ ꓙꓰ ꓐꓷˍ ꓙꓳ꓿ ꓕꓲ ꓪꓽ ꓟ ꓠꓬ ꓪꓽ ꓘꓴ ꓠꓹ ꓟ ꓙꓲ ꓖꓶ ꓗꓷ ꓕꓯ ꓮ ꓡꓲ ꓘꓴ ꓥ ꓐꓯ ꓕꓯ ꓫꓸ ꓟꓳ ꓕꓯ ꓢꓲ ꓫꓸ ꓟꓳ꓾ ꓐꓳ ꓟꓳ ꓕꓯ ꓢꓲ ꓐꓳ ꓟꓳ꓾ ꓕꓱ ꓡꓱ ꓒꓬꓱꓼ ꓡ ꓝꓲ ꓕꓱ ꓡꓱ ꓐꓯ ꓓꓴ ꓔꓯ ꓠꓬ ꓘꓴ ꓓꓴ ꓙꓳˍ ꓥ꓿ ꓠꓬꓲꓸ ꓠꓬꓲ ꓣꓳ ꓙ ꓡꓯꓽ ꓘꓳ ꓠꓲꓹ ꓫꓵ ꓟ ꓠꓬ ꓪꓽ ꓘꓴ ꓠꓯꓹ ꓟ ꓐꓯ ꓟ ꓟꓸ ꓟꓲ ꓧꓪ ꓐꓰ ꓢꓳ ꓙ ꓡꓯꓽ ꓘꓳ ꓠꓲꓹ ꓫꓵˍ ꓡꓳ꓿ ꓬ-ꓗꓴ ꓕꓳ ꓶ 5 ꓕꓱ 13 ꓝꓲꓸ ꓗꓪ ꓐꓰ 20 ꓝꓲꓸ ꓗꓪ ꓛꓲ ꓙꓳ ꓟ ꓟꓸ ꓟꓲ ꓥꓳ ꓥ꓿ ꓪꓽ ꓘꓴˍ ꓟ ꓕꓱ ꓟ ꓠꓬ ꓮꓽ ꓘꓶꓸ ꓣꓳ ꓚꓵ ꓫꓵꓽ ꓕꓲ ꓫꓵꓽ ꓥ ꓥ꓿ ꓬꓳ-ꓦ ꓡꓱ ꓢꓴ ꓥꓳ ꓐꓯ ꓕꓯ ꓣꓳ ꓐꓹ ꓐ ꓟꓴꓽ ꓗꓪ ꓗꓪ ꓟ ꓐꓹ ꓐ ꓔꓯ ꓮ ꓕꓯˍ ꓟꓲ ꓣꓳ ꓙ ꓡꓯꓽ ꓘꓳ ꓠ ꓗꓹ꓿ ꓣꓳ ꓙ ꓡꓯꓽ ꓘꓳˍ ꓟ ꓪꓴ-ꓢ ꓐꓰ ꓣꓳ ꓙ ꓡꓯꓽ ꓘꓳˍ ꓟ ꓕꓱ ꓟ ꓠꓬ ꓪꓽ ꓘꓴˍ ꓟ ꓕꓱ ꓟ ꓥꓳ ꓥ꓿ ꓓꓰꓽ ꓠ ꓗꓹ ꓟꓲ ꓪꓴ-ꓢ ꓔꓯ ꓐꓯ ꓖꓶ꓿ ꓠꓲꓹ ꓫꓸ ꓓꓴ ꓙꓳˍ ꓟꓲ ꓪꓴ-ꓢ ꓔꓯ ꓐꓯ ꓖꓶ꓿ ꓠꓻ ꓓꓴ ꓒꓬꓽ ꓓꓴ ꓙꓳˍ ꓟꓲ ꓪꓴ-ꓢ ꓔꓯ ꓐꓯ ꓖꓶ꓿ ꓘꓶꓻ ꓡꓶꓽ ꓓꓴ ꓙꓳˍ ꓟꓲ ꓪꓴ-ꓢ ꓔꓯ ꓐꓯ ꓖꓶ꓿ ꓣꓳ ꓕꓱ ꓡꓱ ꓐꓯ ꓢꓲ ꓠꓬꓲ ꓪꓴ-ꓢ ꓔꓯ ꓓꓰꓽ ꓪꓴ-ꓢ ꓔꓯ ꓟꓸ ꓖꓶ ꓐꓯ ꓖꓶ ꓕꓱ ꓡꓱ ꓬꓰˍ ꓟ ꓗꓪ ꓐꓰ ꓣꓳ ꓣꓱꓽ ꓬꓰˍ ꓟ ꓟꓲ ꓬꓲ ꓖꓶ ꓡ ꓥꓳ꓿ ꓣꓳ ꓮ ꓡꓲ ꓫꓵ ꓔꓳꓹ ꓜꓳꓽ ꓔꓬ ꓟ ꓟꓲ ꓪꓴ-ꓢ ꓔꓯ ꓐꓯ ꓖꓶˍ ꓕꓯ ꓪꓴ-ꓢ ꓡꓰ ꓣꓳ ꓔꓯ ꓓꓽ ꓔꓳꓹ ꓖꓶ ꓡ ꓥ ꓥ꓿ ꓖꓳ ꓡꓱ ꓠꓬꓲ ꓟꓸ ꓟꓲ ꓗꓪ ꓔꓴ ꓗꓪ ꓬ-ꓗꓴ ꓡꓰ ꓐꓯ ꓔ ꓟ ꓠꓬ 13 ꓝꓲꓸ ꓗꓪ ꓕꓱ ꓡꓱ ꓐꓯˍ ꓥ꓿ ꓠꓴ ꓪꓽ ꓗꓳ ꓡꓳ ꓗꓪ ꓫꓸ ꓙꓵ ꓔꓬ ꓢꓴ ꓙꓳˍ ꓡ꓿ ꓙꓳˍ ꓠꓬ ꓬꓲ ꓠꓽ ꓪꓽ ꓘꓴ ꓠꓯꓹ ꓡꓳ꓿ ꓣꓳ ꓡꓰ ꓙꓳ ꓟꓽ ꓙꓳ꓿ ꓫꓸ ꓙꓵ ꓢꓴ꓾ ꓘꓶꓻ ꓡꓶꓽ ꓟ ꓔꓳꓹ ꓜꓳꓽ ꓢꓴ꓾ ꓠꓲꓹ ꓫꓸ ꓟꓬ ꓫꓸ ꓟ ꓔꓳꓹ ꓜꓳꓽ ꓢꓴ꓾ ꓠꓬꓲꓸ ꓠꓬꓲ ꓟ ꓦꓬꓼ ꓠꓬꓲ ꓗꓪ ꓮꓽ ꓘꓶꓸ ꓙꓳ ꓔꓯ ꓥ ꓥ꓿ ꓞꓳ ꓘꓹ ꓗꓪ ꓬꓲ ꓥ ꓟꓲ ꓠꓻ ꓓꓴ ꓒꓬꓽ ꓓꓴ ꓔꓳꓹ ꓜꓳꓽ ꓢꓴ꓾ ꓘꓳ-ꓪꓲ ꓔꓳꓹ ꓜꓳꓽ ꓢꓴ꓾ ꓬꓴ-ꓘꓷ-ꓣꓲ ꓗꓪ ꓔꓱꓹ ꓠꓬꓲ ꓥ ꓟꓲ ꓫꓸ ꓙꓵ ꓟꓶꓽ ꓙꓵ ꓔꓬ ꓢꓴ꓾ ꓛꓰꓹ ꓙꓰ ꓢꓴ꓾ ꓬꓲ ꓞꓲ ꓫꓬꓹ ꓦꓲ ꓔꓯ ꓡꓳ ꓔ ꓬꓰ ꓙꓳˍ ꓟ ꓮꓽ ꓙꓵ ꓡꓳ ꓔ ꓬꓰ ꓕꓱ ꓡꓱ ꓢꓲ ꓠꓬꓲ ꓔꓶꓹ ꓓꓳ ꓙꓰ ꓢꓴ꓾ ꓛꓰꓹ ꓙꓰ ꓢꓴ꓾ ꓛꓰꓹ ꓙꓰ ꓟꓽ ꓟꓶ ꓢꓴ꓾ ꓕꓱ ꓡꓱ ꓫꓸ ꓙꓵ ꓟꓶꓽ ꓙꓵ ꓔꓬ ꓢꓴ ꓮꓽ ꓟꓬꓹ ꓙꓳ ꓥ ꓥ꓿ ꓖꓳ ꓡꓱ ꓠꓬꓲ ꓕꓲ ꓟꓲ ꓠꓯ ꓡꓱꓸꓼ ꓗꓪ ꓪꓴ-ꓢ ꓔꓯ ꓦ ꓡꓱ ꓔꓬ ꓟꓲ ꓫꓸ ꓙꓵ ꓟ ꓔꓳꓹ ꓜꓳꓽˍ ꓥꓳ꓿ ꓬꓴ-ꓘꓷ-ꓠ ꓗꓪ ꓐꓯ ꓕꓯ ꓦ ꓡꓱ ꓢꓴ ꓮꓽ ꓘꓶꓸ ꓙꓳ ꓥ ꓥ꓿ ꓖꓳ ꓡꓱ ꓟꓲ ꓠꓬꓲꓸ ꓠꓬꓲ ꓫꓸ ꓙꓵ ꓟ ꓔꓳꓹ ꓜꓳꓽ ꓔꓬ꓿ ꓠꓬꓲꓸ ꓠꓬꓲ ꓣꓳ ꓐꓴ ꓥ ꓟꓲ ꓮ ꓡꓲ ꓕꓲ ꓟꓵꓽ ꓗꓪ ꓔꓬ ꓟꓲ ꓫꓸ ꓙꓵ ꓟ ꓔꓳꓹ ꓜꓳꓽ ꓗꓪ ꓥꓳ꓿ ꓖꓳ ꓡꓱ ꓠꓬꓲ ꓫꓸ ꓙꓵ ꓟ ꓔꓳꓹ ꓜꓳꓽˍ ꓕꓯ꓾ ꓠꓲꓹ ꓫꓸ ꓓꓴ ꓔꓳꓹ ꓜꓳꓽˍ ꓕꓯ꓾ ꓠꓻ ꓓꓴ ꓒꓬꓽ ꓓꓴ ꓔꓳꓹ ꓜꓳꓽˍ ꓕꓯ꓾ ꓘꓶꓻ ꓡꓶꓽ ꓓꓴ ꓔꓳꓹ ꓜꓳꓽˍ ꓕꓯ꓾ ꓪꓽ ꓘꓴ ꓓꓴ ꓪꓴ-ꓢ ꓔꓯ ꓐꓯ ꓟꓸ ꓖꓶ꓾ ꓪꓴ-ꓢ ꓔꓯ ꓓꓰꓽ꓿ ꓣꓳ ꓕꓱ ꓡꓱ ꓬꓰ ꓕꓯ ꓪꓴ-ꓢ ꓡꓰ ꓓꓽ ꓔꓳꓹ ꓖꓶ ꓡ ꓥꓳ꓿ ꓗꓹ ꓛꓲ ꓔꓬ ꓢꓴ ꓙꓳˍ ꓡ꓿ ꓙꓳˍ ꓠꓬ ꓬꓲ ꓠꓽ ꓫꓱꓸ ꓖꓶ ꓓꓴ ꓟꓴꓽ ꓖꓪ ꓖꓪ ꓝꓲ ꓓꓴ꓿ ꓮ ꓢꓳ ꓕꓯ ꓣꓳ ꓟꓴꓽ ꓖꓪ ꓢ ꓚꓱꓹ ꓟꓲ ꓖꓪ ꓗꓷ ꓥ꓿ ꓠꓲꓹ ꓟ ꓗꓹ ꓛꓲˍ ꓟ ꓪꓴ-ꓢ ꓔꓯ ꓫꓱꓸ ꓖꓶˍ ꓟ ꓣꓳ ꓔꓬ ꓢ ꓙꓳ ꓢ ꓟ ꓠꓲꓹ ꓟ ꓑꓬꓱꓽ ꓑꓬꓱꓽ ꓠꓬꓲ ꓗꓹ ꓛꓲ ꓛꓲ ꓗꓹ ꓟ ꓔꓯ ꓟ ꓠꓬ ꓪꓴ-ꓢ ꓔꓯ ꓢꓷꓸ ꓡꓰ ꓝꓲ꓿ ꓠꓲꓹ ꓫꓸ ꓟꓬ ꓫꓸ ꓐꓯ ꓠꓬ ꓪꓴ-ꓢ ꓔꓯ ꓐꓯ ꓖꓶ꓾ ꓗꓹ ꓛꓲ ꓐꓯ ꓠꓬ ꓪꓴ-ꓢ ꓔꓯ ꓫꓱꓸ ꓖꓶ꓿ ꓣꓳ ꓕꓱ ꓡꓱ ꓬꓰ ꓠ ꓗꓹ ꓪꓽ ꓟꓲ ꓘꓴ ꓫꓱꓸ ꓟꓲ ꓫꓱꓸ ꓖꓶ ꓕꓱ ꓡꓱ ꓐꓯ ꓫꓵꓽ ꓥ꓿ ꓣꓳ ꓪꓴ-ꓢ ꓤ ꓠꓱ ꓐꓴ ꓠꓬ ꓮ ꓕꓯ ꓟꓲ ꓣꓳ ꓕꓱ ꓡꓱ ꓬꓰ ꓠ ꓗꓹ ꓫꓵꓽ ꓥ꓿ ꓞꓲ ꓡꓲ ꓝꓲꓸ ꓗꓪ ꓐꓯ ꓕꓯ ꓠꓴ ꓪꓽ ꓗꓳ ꓡꓳ ꓗꓪ ꓠꓻ ꓢꓴ ꓙꓳˍ ꓡ꓿ ꓙꓳˍ ꓠꓬ ꓬꓲ ꓠꓽ ꓘꓴ ꓜꓲ ꓞꓳ ꓗꓪ ꓟ ꓟꓲꓽ ꓡꓳꓸ ꓢꓴ ꓐꓴ ꓔꓯ ꓘꓴꓻ ꓔꓯꓹ ꓡ ꓢꓲ ꓬꓲ ꓪꓽ ꓡꓰ ꓢꓲ ꓒꓽ ꓟꓬꓱ ꓗꓪ ꓐꓰ ꓮꓽ ꓚꓬ ꓞꓲ ꓟꓲ ꓖꓶ ꓢꓲ ꓬꓲ ꓐꓱ ꓶ ꓪꓽ ꓘꓴ ꓙ ꓝꓲ ꓠꓴ꓿ ꓠꓻ ꓢꓴ ꓙꓳˍ ꓡ꓿ ꓙꓳ ꓟꓽ ꓙꓳ꓿ ꓦ ꓡꓱ ꓖꓶ ꓠꓹ ꓥ ꓥ꓿ ꓠꓬꓲꓸ ꓠꓬꓲ ꓘꓳ ꓪꓰ ꓠꓻ ꓢꓴ ꓦ ꓡꓱ ꓢꓲ ꓠꓻ ꓔꓬ ꓢꓴ ꓖꓶ ꓙꓳ꓾ ꓟꓽ ꓦ ꓡꓱ ꓢꓲ ꓠꓻ ꓔꓬ ꓢꓴ ꓙꓳ꓾ ꓕꓲ ꓐꓱ ꓠꓬ ꓘꓳ ꓪꓰ ꓠꓻ ꓢꓲ ꓫꓵꓻ ꓖꓶ ꓢꓴ ꓙꓳ꓾ ꓕꓲ ꓐꓱ ꓠꓬ ꓠꓻ ꓢꓲ ꓫꓸ ꓙꓵ ꓔꓬ ꓢꓴ ꓙꓳ꓾ ꓕꓲ ꓐꓱ ꓠꓬ ꓠꓻ ꓢꓲ ꓓꓻ ꓡꓰ ꓢꓴ ꓙꓳ꓿ ꓕꓱ ꓡꓱ ꓫꓵꓽ ꓙꓳˍ ꓥꓳ꓿ ꓕꓲ ꓦꓲ ꓡ ꓞꓳ ꓡꓲ ꓟꓸ ꓡ ꓘꓳ ꓪꓰ ꓠꓻ ꓡꓰ ꓡꓲ ꓟꓸ ꓡ ꓡꓱꓸ ꓠꓻ ꓡꓰ ꓕꓯ ꓪꓽ ꓘꓴ ꓦꓲ ꓗꓪ ꓪꓽ ꓘꓴˍ ꓟ ꓟꓽ ꓥ ꓥ꓿ ꓦꓲ ꓗꓪ ꓔꓬ ꓢꓲ ꓠꓬꓲ ꓪꓽ ꓘꓴ ꓔꓬ ꓙꓳ ꓠꓯꓸ ꓞꓲ ꓧꓶ ꓟꓽ ꓤ꓾ ꓠꓯꓸ ꓞꓲ ꓦꓲ ꓗꓪ ꓧꓶ ꓟꓽ ꓙꓰ꓿ ꓟꓴꓽ ꓖꓪ ꓗꓴꓸ ꓞꓲ ꓕꓲ ꓕꓱ ꓖꓳ ꓟ ꓵ ꓪꓽ ꓘꓴ꓾ ꓟꓴꓽ ꓖꓪ ꓗꓴꓸ ꓞꓲ ꓕꓲ ꓕꓱ ꓵ ꓪꓽ ꓘꓴ꓿ ꓕꓱ ꓡꓱ ꓬꓰ ꓕꓯ ꓮ ꓟꓬ ꓠꓬꓲ ꓟꓽ ꓥ ꓕꓯ ꓡꓲ ꓣꓳ ꓡꓲ ꓟꓸ ꓡ ꓡꓱꓸ ꓓꓻ ꓡꓰꓳ ꓓꓴ꓿ ꓮ ꓟꓶ ꓔꓯ ꓗꓪ ꓥ ꓟꓲ ꓕꓱ ꓡꓱ ꓐꓯ ꓔ ꓥ꓾ ꓠꓴ ꓪꓽ ꓗꓳ ꓡꓳ ꓗꓪ ꓠꓻ ꓢꓴ ꓙꓳˍ ꓡ ꓕꓱ ꓡꓱ ꓐꓯˍ ꓥ꓿ ꓠꓻ ꓢꓴ ꓐꓯˍ ꓟ ꓕꓱ ꓕꓲ ꓘꓶꓽ ꓦꓲ ꓡꓲ ꓥꓳꓽ ꓗꓪ ꓠꓬ ꓮꓸ-ꓫꓵ-ꓕꓯ-ꓠꓯ-ꓣꓳ ꓕꓱ ꓡꓱ ꓐꓯ ꓔ ꓥ꓿ ꓮꓸ ꓫꓵ ꓔꓯ ꓐꓯˍ ꓥ ꓐꓯ ꓕꓯ ꓗꓳ ꓓꓱꓽ ꓗꓪ ꓠꓻ ꓓꓴ ꓒꓬꓽ ꓓꓴ ꓙꓳˍ ꓟ ꓕꓱ ꓟ ꓔꓯ ꓡꓰ ꓐꓯ ꓫꓵꓽ ꓟꓽ ꓥ ꓥ꓿ ꓧꓪꓽ ꓗꓳ ꓓꓱꓽ ꓗꓪ ꓠꓻ ꓓꓴ ꓙꓳˍ ꓟ ꓔꓯ ꓡꓰ ꓟꓽ ꓐꓯ ꓫꓵꓽ꓿ ꓢꓯꓼ ꓐꓽ ꓓꓴ ꓙꓳˍ ꓟ ꓘꓶꓻ ꓡꓶꓽ ꓓꓴ ꓔꓳꓹ ꓜꓳꓽ ꓢꓲ ꓠꓬꓲ ꓖꓳ ꓓꓱ ꓗꓪ ꓢꓯꓼ ꓐꓽ ꓓꓴ ꓬꓲ ꓫꓵꓼ ꓬꓲ ꓙꓰ ꓔꓳꓹ ꓜꓳꓽ ꓔꓬ ꓟ ꓖꓳ ꓓꓱ ꓢꓯꓼ ꓟꓽ ꓙꓳ ꓟ ꓖꓳ ꓓꓱ ꓟꓽ ꓧꓪꓸ ꓔꓬ ꓟ ꓦ ꓗꓪ ꓢꓯꓼ ꓐꓽˍ ꓟ ꓖꓳ ꓓꓱ ꓠꓬ ꓢꓯꓼ ꓙꓳ ꓙꓳˍ ꓔꓬ ꓟꓲ ꓣꓳ ꓪꓽ ꓟꓽ ꓘꓴꓸ ꓔꓬ ꓕꓯ ꓪꓴ-ꓢ ꓐꓰ ꓟꓽ ꓙ ꓡꓯꓽ ꓘꓳ ꓔꓬ ꓕꓯ ꓪꓴ-ꓢ ꓐꓯ ꓘꓶꓽˍ ꓟꓲ ꓟꓽ ꓵ ꓔꓬ ꓕꓯ ꓦ ꓗꓪ ꓢꓯꓼ ꓐꓽ ꓡꓰˍ ꓥ ꓥ꓿ ꓦ ꓜ ꓟꓽ ꓜꓽ ꓟ ꓑꓶꓸ ꓓꓴ ꓦ ꓗꓪ ꓢꓯꓼ ꓐꓽ ꓡꓰˍ ꓠꓬꓲꓸ ꓠꓬꓲ ꓣꓳ ꓧꓪꓽ ꓖꓳ ꓓꓱ ꓗꓪˍ ꓟꓲ ꓜꓻ ꓟꓽ ꓜꓽ ꓐꓷˍ ꓠꓬ ꓦꓰꓼ ꓟꓷꓼˍ ꓟ ꓡꓰ ꓟꓽ ꓞꓲ ꓦꓰꓼ ꓟꓷꓼˍ ꓟ ꓗꓪ ꓐꓰ ꓢꓯꓼ ꓐꓽ ꓡꓰˍ ꓥ ꓥ꓿ ꓧꓪꓽ ꓖꓳ ꓓꓱˍ ꓟꓲ ꓢꓯꓼ ꓐꓽ ꓗꓴˍ꓾ ꓦ ꓖꓳ ꓓꓱˍ ꓟꓲ ꓢꓯꓼ ꓐꓽ ꓗꓴˍ꓾ ꓦ ꓖꓳ ꓓꓱ ꓗꓪ ꓢꓯꓼ ꓐꓽˍ ꓟꓲ ꓧꓪꓽ ꓖꓳ ꓓꓱ ꓗꓪ ꓢꓯꓼ ꓐꓽˍ ꓟꓲ ꓦ ꓗꓪ ꓠꓻ ꓓꓴ ꓙꓳˍ ꓟꓲ ꓧꓪꓽ ꓖꓳ ꓓꓱ ꓗꓪ ꓠꓻ ꓓꓴ ꓙꓳˍ ꓟꓲ ꓟꓲꓽ ꓡꓳꓸ ꓢꓴ ꓔꓯ ꓘꓴ ꓔꓯ ꓡ ꓓꓴ꓿ ꓮ ꓡꓲ ꓕꓲ ꓕꓲ ꓟ ꓗꓪ ꓛꓲˍ ꓥ ꓐꓯ ꓕꓯ ꓣꓳ ꓖꓰ ꓘꓴꓽˍ ꓐꓷˍ ꓠꓬ ꓟꓲꓽ ꓡꓳꓸ ꓒ ꓐꓴ ꓦꓬꓻ ꓙꓰ ꓟꓸ ꓒ ꓐꓴ ꓦꓬꓻ ꓙꓰ ꓢꓲ ꓠꓬꓲ ꓪꓽ ꓘꓴ ꓧꓪ ꓠꓸ ꓥ ꓥ꓾ ꓪꓽ ꓘꓴ ꓦꓬꓻ ꓡ ꓢꓲ ꓠꓬꓲ ꓪꓽ ꓘꓴ ꓙ ꓡꓯ ꓐꓰ ꓓꓰꓽ ꓠꓸ ꓫꓵ꓿ ꓖꓳ ꓡꓱ ꓟꓲ ꓣꓳ ꓧꓪꓽ ꓖꓳ ꓓꓱ ꓢꓯꓼ ꓐꓽ ꓡꓰ ꓢꓲ ꓠꓬꓲ ꓙꓰ ꓟꓽ ꓘꓴ ꓔꓴ ꓟꓽ ꓘꓴ ꓬꓲ ꓔ ꓖꓴ ꓗꓪ ꓓꓳꓽ ꓔꓳꓹ ꓠꓸ ꓗꓷ ꓡꓰ ꓕꓯ ꓘꓴ ꓔꓯ ꓡ ꓠ ꓗꓹ ꓣꓳ꓿ ꓘꓴ ꓜꓲ ꓞꓳ ꓗꓪ ꓧꓳꓽ ꓢꓴ ꓟꓳꓻ ꓢꓴ ꓐꓴ ꓪꓴꓸ ꓓꓵ ꓬꓲꓼ ꓢꓴ ꓐꓴ ꓟꓸ ꓒ ꓐꓴ ꓟꓲꓽ ꓙ ꓟꓲꓽ ꓡꓳꓸ ꓢꓴ ꓔꓯ ꓘꓴ ꓔꓯ ꓡ ꓢꓲ ꓠꓬꓲ ꓪꓽ ꓘꓴ ꓙ ꓝꓲ ꓕꓱ ꓡꓱ ꓐꓯˍ ꓥ ꓥ꓿ ꓣꓳ ꓪꓽ ꓘꓴˍ ꓟ ꓡꓰ ꓟꓽ ꓡꓳ꓿ ꓘꓴ ꓜꓲ ꓞꓳ ꓗꓪ ꓧꓳꓽ ꓢꓴ ꓟꓳꓻ ꓢꓴ ꓐꓴ ꓡ ꓢꓲ ꓠꓬꓲ ꓪꓽ ꓘꓴ ꓙ ꓝꓲ ꓙꓳ꓿ ꓕꓲ ꓗ ꓗꓪ ꓠꓬ ꓡꓯꓼ ꓒꓯꓹ ꓚꓰꓹ ꓢꓲ ꓪꓽ ꓘꓴ ꓙ ꓝꓲ ꓡꓰ ꓐꓯˍ ꓥ꓿ ꓕꓱ ꓗꓪ ꓠꓬ ꓠꓯ ꓞꓲꓼ ꓮꓽ ꓛꓬ ꓞꓶ ꓟꓲ ꓖꓶ ꓝꓲ ꓕꓱ ꓡꓱ ꓐꓯ ꓔ ꓥ꓿ ꓚꓰ ꓥꓳꓽ ꓪ ꓚꓲ ꓚꓰ ꓐꓯ ꓕꓯ ꓧꓪꓽ ꓞꓶ ꓐꓯ ꓔ ꓫꓵꓽ ꓥ ꓥ꓿ ꓧꓪꓽ ꓞꓶ ꓡꓰ ꓐꓯ ꓔ ꓐꓷˍ ꓠꓬ ꓧꓪꓽ ꓤ ꓐꓬꓽ ꓤ ꓬꓲ ꓞꓶꓻ ꓔꓯ ꓐꓯˍ ꓟ ꓡꓰ ꓐꓰ ꓗꓹ ꓥ꓿ ꓕꓱ ꓗꓪ ꓧꓪꓽ ꓞꓶ ꓐꓯ ꓔ ꓖꓶ ꓢꓲꓹ ꓜꓲ ꓡꓳ ꓜꓲ ꓗꓪ ꓟ ꓬꓲ ꓞꓶꓻ ꓔꓯ ꓐꓯˍ ꓫꓵꓽ꓿ ꓟ ꓑꓶꓸ ꓓꓴ ꓮꓽ ꓛꓬ ꓞꓶ ꓕꓱ ꓡꓱ ꓐꓯˍ ꓠꓬ ꓟꓬꓽ ꓠꓬꓲ ꓫꓬꓹ꓿ ꓮꓽ ꓠꓱ ꓟ ꓦꓬꓼ ꓠꓬꓲ ꓗꓪ ꓮꓽ ꓛꓬ ꓞꓶ ꓠꓬ ꓠꓯ ꓞꓲꓼ ꓫꓱ ꓫꓱ ꓣꓱꓽ ꓫꓵꓽ ꓥ ꓥ꓿ ꓠꓯ ꓞꓲꓼ ꓟꓽ ꓙꓳ ꓟ ꓦꓬꓼ ꓠꓬꓲ ꓗꓪ ꓮꓽ ꓛꓬ ꓞꓶ ꓔꓯ ꓟ ꓠꓬ ꓠꓻ ꓢꓲ ꓒꓬꓽ ꓢꓴ ꓔꓯ ꓟꓲ ꓖꓶ꓾ ꓟꓲ ꓖꓶ ꓢꓲ ꓠꓬꓲ ꓡꓯꓼ ꓒꓯꓹ ꓚꓰ ꓢꓲ ꓪꓽ ꓘꓴ ꓖꓶ ꓕꓱ ꓡꓱ ꓬꓰ ꓫꓵꓽ ꓥ꓿ ꓖꓳ ꓡꓱ ꓠꓬꓲ ꓠꓬꓲꓸ ꓠꓬꓲ ꓣꓳ ꓦ ꓗꓪ ꓠꓻ ꓓꓴ ꓙꓳ ꓥ ꓟꓲ ꓪꓽ ꓘꓴ ꓠ ꓗꓹ꓾ ꓧꓪꓽ ꓖꓳ ꓓꓱ ꓗꓪ ꓠꓻ ꓓꓴ ꓙꓳ ꓥ ꓟꓲ ꓢꓯꓼ ꓐꓽ ꓥ ꓟꓲ ꓪꓽ ꓘꓴ ꓠ ꓗꓹ꓿ ꓣꓳ ꓚꓲ ꓛꓬ ꓪꓽ ꓘꓴ ꓟꓽ ꓐ ꓡ ꓥ ꓟꓲ ꓣꓳ ꓔꓯ ꓪꓽ ꓘꓴ ꓙ ꓢꓴ ꓢꓲꓽ ꓫꓬ ꓟ ꓦ ꓟꓲ ꓙꓳˍ ꓥꓳ꓿ ꓖꓳ ꓡꓱ ꓥ ꓟꓲ ꓘꓴ ꓜꓲ ꓞꓳ ꓗꓪ ꓧꓳꓽ ꓢꓴ ꓟꓳꓻ ꓢꓴ ꓐꓴ ꓘꓴ ꓔꓯꓹ ꓡ ꓢꓲ ꓠꓬꓲ ꓪꓽ ꓘꓴ ꓙ ꓝꓲ ꓣꓳ꓿ ꓮ ꓕꓯ ꓪꓽ ꓘꓴ ꓙ ꓟ ꓔꓯ ꓟ ꓟꓲꓽ ꓡꓳꓸ ꓢꓴ ꓕꓱ ꓡꓱ ꓐꓯ ꓫꓵꓽ ꓥ꓿ ꓟꓲꓽ ꓡꓳꓸ ꓢꓴ ꓐꓯ ꓕꓯ ꓑ-ꓣꓷ-ꓢ-ꓐꓴ-ꓕꓯ-ꓣꓳ ꓕꓱ ꓡꓱ ꓐꓯ ꓫꓵꓽ ꓥ ꓥ꓿ ꓑ-ꓣꓷ-ꓢ-ꓐꓴ-ꓕꓯ-ꓣꓳ ꓐꓯ ꓕꓯ ꓘꓴ ꓜꓲ ꓞꓳ ꓔꓯ ꓟ ꓔꓯ ꓗꓪꓽ ꓫꓵꓽ ꓢꓴ ꓔꓱꓹ ꓠꓬꓲ ꓙ ꓢꓴ ꓪꓽ ꓘꓴ ꓦꓲ ꓗꓪ ꓡ ꓢꓴ ꓮꓽ ꓟ ꓙꓳ ꓟꓽ ꓡ ꓢꓴ ꓮꓽ ꓟ ꓙꓳ ꓮꓽ ꓟ ꓠꓻ ꓔꓬ ꓒꓬꓽ ꓔꓬ ꓮꓽ ꓟ ꓡꓰ ꓫꓵꓽ ꓔꓳꓹ ꓜꓳꓽ ꓔꓬ ꓝꓴꓲ ꓠꓯꓸꓼ ꓗꓪ ꓓꓵꓽ ꓡꓰ ꓔꓬ꓾ ꓦ ꓗꓪ ꓢꓯꓼ ꓐꓽ ꓔꓬ꓾ ꓧꓪꓽ ꓖꓳ ꓓꓱ ꓗꓪ ꓢꓯꓼ ꓐꓽ ꓔꓬ꓾ ꓠꓲꓹ ꓟ ꓙꓬ ꓡꓰ ꓔꓬ ꓐꓯˍ ꓟ ꓔꓯ ꓔꓱꓹ ꓠꓬꓲ ꓢꓴ ꓔꓯ ꓐꓯ ꓫꓵꓽ ꓥ꓿ ꓥ ꓘꓴ ꓜꓲ ꓞꓳ ꓗꓪ ꓧꓳꓽ ꓢꓴ ꓟꓳ ꓢꓴ ꓐꓴ ꓠꓬ ꓪꓽ ꓘꓴ ꓦꓲ ꓗꓪ ꓡ ꓢꓴ ꓔꓯ ꓡꓰ ꓟꓸ ꓖꓶ ꓔꓬ ꓟ ꓟꓽ ꓥ꓿ ꓟꓽ ꓡ ꓢꓴ ꓔꓯˍ ꓟꓲ ꓔꓱꓹ ꓠꓬꓲ ꓙꓰ ꓢꓲ ꓠꓬꓲ ꓬꓲ ꓦꓲ ꓗꓪ ꓙꓰ ꓢꓲ ꓪꓽ ꓘꓴ ꓙ ꓖꓶ꓾ ꓠꓲꓹ ꓗꓴ ꓖꓶ꓾ ꓘꓶꓸ ꓖꓶ ꓕꓱ ꓡꓱ ꓬꓰ ꓠ ꓗꓹ ꓫꓵꓽ꓿ ꓖꓳ ꓡꓱ ꓠꓬ ꓟꓲꓽ ꓡꓳꓸ ꓢꓴ ꓘꓴ ꓜꓲ ꓞꓳ ꓗꓪ ꓡꓳꓸ ꓢꓴ ꓖꓳ ꓕꓲ ꓧꓳꓽ ꓟ ꓔꓯ ꓠꓻ ꓢꓲ ꓦꓲ ꓗꓪ ꓘꓴ ꓔꓯꓹ ꓡ ꓓꓴ꓿ ꓬꓴ ꓠꓻ ꓢꓲ ꓠꓬꓲ ꓢꓯꓼ ꓐꓽ ꓔꓬ ꓐꓷˍ ꓠꓬ ꓘꓴ ꓔꓯꓹ ꓡ꓾ ꓘꓴ ꓔꓯꓹ ꓡ ꓢꓲ ꓠꓬꓲ ꓢꓲ ꓒꓽ ꓟꓬꓱꓺ ꓗꓪ ꓐꓰ ꓥ꓿ ꓕꓲ ꓐꓯˍ ꓥ ꓢꓲ ꓒꓽ ꓐꓰ ꓟꓬꓱꓺ ꓗꓪ ꓐꓰ ꓐꓯ ꓕꓯ ꓬꓰ-ꓢꓴ ꓙꓲ-ꓢꓴ ꓔꓯ ꓐꓯ ꓫꓵꓽ ꓥ ꓥ꓿ ꓘꓳ-ꓣꓲ-ꓬꓴ-ꓢ꓾ ꓘꓳ-ꓣꓲ-ꓬꓴ-ꓢ ꓐꓯˍ ꓟ ꓠꓬ ꓬꓴ ꓔꓯ ꓙꓵꓽ ꓢꓴ꓾ ꓬꓴ ꓔꓯ ꓡꓳꓸ ꓢꓴ꓾ ꓦ ꓕꓲ ꓒꓳꓹ ꓗꓪ ꓟ ꓡꓳꓸ ꓢꓴ꓾ ꓦ ꓕꓲ ꓒꓳꓹ ꓗꓪ ꓙꓵꓽ ꓢꓴ꓾ ꓧꓪꓽ ꓗꓳ ꓓꓱꓽ ꓗꓪ ꓡꓰ ꓟꓽ ꓞꓲ ꓦ ꓗꓳ ꓓꓱꓽ ꓗꓪˍ ꓟꓲ ꓮꓽ ꓙꓵ ꓪꓴꓸ ꓗꓪ ꓟꓸ ꓢꓴ ꓧꓳꓽ ꓢꓴ ꓐꓴ ꓔꓯˍ ꓟꓲ ꓙꓵꓽ ꓢꓴ꓾ ꓮꓽ ꓙꓵ ꓪꓴꓸ ꓗꓪ ꓟ ꓙꓵꓽ ꓢꓴ ꓢꓲ ꓒꓽ ꓬꓲ ꓟꓬꓱꓺ ꓗꓪ ꓐꓰ ꓮꓽ ꓛꓬ ꓞꓲ ꓟꓲ ꓖꓶ ꓕꓱ ꓡꓱ ꓐꓯˍ ꓥ ꓥ꓿ ꓬꓰ-ꓢꓴ ꓡꓰ ꓐꓯˍ ꓕꓯ ꓥꓪ ꓟꓬꓱꓺ ꓗꓪ ꓐꓰ ꓪꓽ ꓘꓴ ꓕꓱ ꓡꓱ ꓐꓯˍ ꓥ꓿ ꓬꓰ-ꓢꓴ ꓡꓰ ꓐꓯˍ ꓕꓯ ꓶꓼ ꓓꓰꓽˍ ꓕꓯ ꓬꓰ-ꓢꓴ ꓟꓬꓱꓺ ꓗꓪ ꓐꓰ ꓓꓰꓽ ꓮꓸ ꓫꓵ ꓓꓰꓽˍ ꓟꓲ ꓖꓶˍ ꓥꓳ ꓕꓱ ꓡꓱ ꓐꓯ ꓔ ꓥ꓿ ꓖꓳ ꓕꓯ ꓕꓱ ꓗꓪ ꓐꓯˍ ꓟꓲ ꓬꓰ-ꓢꓴ ꓟꓬꓱꓺ ꓗꓪ ꓐꓰ ꓢꓲ ꓒꓽ ꓟꓬꓱꓺ ꓗꓪ ꓐꓰ ꓮꓽ ꓛꓬ ꓞꓲ ꓟꓲ ꓖꓶ ꓠꓬꓲꓸ ꓠꓬꓲ ꓠꓯ ꓞꓲꓼ ꓙꓳˍ ꓐ ꓠꓬ ꓠꓯ ꓞꓲꓼ ꓟꓲ ꓜꓽ ꓛꓬ ꓥꓳ ꓥ꓿ ꓮ ꓟꓶ ꓘꓳ-ꓪꓲ ꓠꓻ ꓢꓴ ꓡꓰ ꓔꓱꓹ ꓠꓬꓲ ꓠꓹ ꓟ ꓗꓴꓽ ꓟꓶ ꓡꓰ ꓠꓹ ꓟ ꓚꓬꓹ ꓟꓶ ꓡꓰ ꓕꓯ ꓠꓯ ꓞꓲꓼ ꓕꓲ ꓟꓬ ꓜꓽ ꓖꓳ ꓟꓬ ꓜꓽ ꓖꓳ ꓡꓱ ꓢꓲ ꓦꓲ ꓗꓪ ꓔꓬ ꓕꓱ ꓡꓱ ꓐꓯˍ ꓥꓳ ꓥ꓿ ꓖꓳ ꓟ ꓡꓰ ꓐꓰ ꓮꓽ ꓛꓬ ꓞꓶ ꓮꓽ ꓠꓱ ꓟ ꓦꓬꓼ ꓠꓬꓲ ꓗꓪ ꓠꓬ ꓮꓽ ꓛꓬ ꓞꓶ ꓟꓲ ꓠꓬꓲꓸ ꓠꓬꓲ ꓠꓬ ꓣꓳ ꓮꓽ ꓛꓬ ꓞꓶ ꓟꓲ ꓟꓲ ꓛꓬ ꓥꓳ꓿ ꓖꓳ ꓡꓱ ꓥ ꓟꓲ ꓠꓯ ꓞꓲꓼ ꓟꓲ ꓜꓽ ꓠ ꓗꓹ ꓥ ꓥ꓿ ꓦ ꓡꓱ ꓢꓲ ꓠꓯ ꓞꓲꓼ ꓜꓽ ꓟꓽ ꓛꓲ ꓐꓯˍ ꓟ ꓠꓬ ꓟꓽ ꓧꓳꓹ ꓥ꓿ ꓜꓽ ꓟꓽ ꓛꓲ ꓮ ꓡꓲ ꓧꓶ ꓓꓻ ꓬꓰ ꓥꓳ ꓕꓱ ꓡꓱ ꓐꓯ ꓢꓲ ꓠꓬꓲ ꓠꓯ ꓞꓲꓼ ꓟꓽ ꓜꓽ ꓟ ꓑꓶꓸ ꓓꓴ ꓫꓵꓻ ꓢꓴ ꓮꓽ ꓘꓶꓸ ꓙꓳ ꓥ ꓥ꓿ ꓥꓪ ꓠꓴꓽ ꓢꓷꓸ ꓧꓪꓹ ꓫꓵ ꓛꓳꓽ ꓒꓯꓹ ꓕꓲ ꓪꓽ ꓟ ꓠꓬ ꓬꓲ ꓐꓹ ꓐ ꓖꓶ ꓦ ꓡꓱ ꓢꓴ꓾ ꓬꓲ ꓜꓽ ꓖꓶ ꓦ ꓡꓱ ꓢꓴ ꓥ ꓢꓲ ꓠꓬꓲ ꓬꓲ ꓜꓽ ꓟ ꓠꓬ ꓠꓯ ꓞꓲꓼ ꓦꓲ ꓗꓪ ꓔꓬ ꓥ ꓥ꓿ ꓠꓯ ꓞꓲꓼ ꓦꓲ ꓗꓪ ꓔꓬ ꓕꓯ ꓖꓳ ꓟ ꓖꓳ ꓕꓯ ꓐꓯ ꓫꓵꓽ ꓥ ꓥ꓿ ꓗꓳꓸ ꓡ ꓟ ꓟꓬꓸ ꓗꓳ ꓕꓯ ꓠꓯ ꓞꓲꓼ ꓦꓲ ꓗꓪ ꓙꓳ ꓐꓯˍ ꓟ ꓠꓬ ꓬꓲ ꓫꓵꓽ ꓗꓷ ꓠ ꓗꓹ ꓥ ꓣꓳ꓿ ꓬꓲ ꓗꓳ ꓓꓱꓽ ꓗꓪ ꓫꓵꓽ ꓟꓽ ꓡꓳꓼ꓾ ꓬꓲ ꓢꓲ ꓟꓽ ꓡꓳꓼ꓿ ꓖꓳ ꓟ ꓑꓶꓸ ꓬꓲ ꓔꓯ ꓠꓬ ꓫꓵꓽ ꓗꓷ ꓖꓶ ꓠ ꓗꓹ ꓥ꓿ ꓟꓽ ꓗꓷ ꓐꓷˍ ꓠꓬ ꓮ ꓡꓲ ꓥ ꓟꓲ ꓫꓬꓹ ꓥꓳ꓿ ꓥꓳ ꓡꓳꓸ ꓓꓴ ꓕꓱ ꓕꓲ ꓟ ꓡꓰ ꓥꓳ꓿ ꓕꓱ ꓡꓱ ꓐꓯ ꓕꓯ ꓬꓲ ꓐꓹ ꓐ ꓠꓬ ꓢꓲꓽ ꓗꓷ ꓟꓽ ꓓ ꓐꓯ ꓫꓵꓽ꓿ ꓕꓱ ꓟ ꓦ ꓡꓱ ꓚꓱꓹ ꓔꓯ ꓟꓽ ꓧꓳꓹ꓿ ꓢꓲꓽ ꓗꓷ ꓟꓽ ꓓ ꓕꓱ ꓐꓯ ꓫꓵꓽ ꓥ꓿ ꓗꓷ ꓟꓽ ꓓ ꓫꓵꓽ ꓕꓲ ꓫꓵꓽ ꓔꓯ ꓦ ꓡꓱ ꓫꓵꓽ ꓮ ꓡꓲ ꓫꓵꓽ ꓦ ꓡꓱ ꓢꓴ ꓥ ꓡꓰ ꓟꓽ ꓢꓷꓸ ꓥ꓿ ꓬꓲ ꓒꓽ ꓙꓲˍ ꓟ ꓠꓬ ꓬꓲ ꓪꓽ ꓔꓯ ꓟꓸ ꓖꓶ ꓢꓴ ꓥ ꓟꓲ ꓡꓳꓸ ꓢꓴ ꓥ ꓟꓲ ꓢꓲꓽ ꓗꓷ ꓟꓽ ꓓ꓾ ꓫꓵꓽ ꓗꓷ ꓟꓽ ꓓ ꓕꓱ ꓡꓱ ꓟꓸ ꓖꓶ ꓔ ꓟ ꓔꓯ ꓫꓱꓸ꓿ ꓮ ꓕꓯ ꓬꓲ ꓐꓽ ꓠꓬ ꓟꓽ ꓪꓽ꓿ ꓬꓲ ꓜꓽ ꓟ ꓠꓬ ꓜꓽ ꓖꓴ ꓡꓯ ꓢꓯꓼ ꓙꓳ ꓒ ꓗꓹ ꓫꓵꓽ ꓖꓳ ꓡꓱ ꓟꓲ ꓬꓲ ꓠꓻ ꓖꓳ ꓟ ꓑꓶꓸ ꓓꓴ ꓬꓲ ꓢꓲꓽ ꓟꓽ ꓗꓷ ꓠꓬ ꓫꓵꓻ ꓠ ꓗꓹ ꓥ꓿ ꓠꓯ ꓞꓲꓼ ꓢꓲ ꓒꓽ ꓐꓴ ꓡꓰ ꓕꓱ ꓡꓱ ꓐꓯ ꓕꓯ ꓬꓲ ꓐꓽ ꓠꓬ ꓟꓽ ꓪꓽ ꓟ ꓑꓶꓸ ꓓꓴ ꓢꓲꓽ ꓟꓽ ꓗꓷ꓿ ꓟꓽ ꓗꓷ ꓟ ꓑꓶꓸ ꓓꓴ ꓮ ꓟꓬ ꓠꓬꓲ ꓟꓽ ꓥ ꓕꓯ ꓫꓵꓻꓳ꓿ ꓮ ꓟꓶ ꓔꓯ ꓗꓪ ꓢꓲ ꓒꓽ ꓟꓬꓱ ꓗꓪ ꓐꓰ ꓪꓽ ꓘꓴ ꓪꓽ ꓘꓴˍ ꓟ ꓡꓰ ꓟꓽ ꓥ꓾ ꓪꓽ ꓘꓴ ꓗꓷ ꓗꓸ ꓠꓯꓸ ꓠꓯ ꓞꓲꓼ ꓟꓲ ꓜꓽ ꓥ ꓠꓬ ꓛꓲ ꓞꓲꓼ ꓟꓲ ꓟꓲ ꓖꓴ ꓢꓲ ꓠꓬꓲ ꓠꓻ ꓢꓴ ꓖꓳ ꓕꓲ ꓣꓳ ꓢꓯꓼ ꓐꓽ ꓢꓴ ꓖꓳ ꓕꓲ ꓣꓳ ꓧꓪꓽ ꓖꓳ ꓓꓱ ꓗꓪ ꓠꓻ ꓥ ꓟꓲ ꓦ ꓖꓳ ꓓꓱ ꓗꓪ ꓠꓻ ꓔꓬ ꓥ ꓟꓲ ꓪꓽ ꓘꓴ ꓙ ꓝꓲ ꓕꓱ ꓡꓱ ꓐꓯ ꓫꓵ꓿ ꓧꓳꓽ ꓢꓴ ꓟꓴ ꓢꓴ ꓐꓴ ꓡꓰ ꓪꓽ ꓘꓴ ꓙ ꓝꓲ꓿ 15 ꓝꓲꓸ ꓗꓪ ꓠꓬ ꓕꓱ ꓡꓱ ꓐꓯ ꓙꓵꓻ ꓠꓲꓹ ꓡꓰ ꓪꓽ ꓘꓴˍ ꓠꓬ ꓞꓳ ꓠꓻ ꓓꓻ ꓡꓰ ꓢꓲ ꓢꓲ ꓒꓽ ꓡꓰ ꓬꓲ ꓔꓯ ꓢꓯꓼ ꓙꓳ ꓡ ꓝꓲˍ ꓥꓳ ꓣꓳ꓿ ꓮ ꓕꓯ ꓠꓻ ꓢꓴ ꓥ ꓟꓲ ꓙꓵꓻ ꓠꓲꓹ ꓙꓳ ꓠ ꓗꓹ ꓪꓽ ꓘꓴ ꓖꓶ ꓢꓴ ꓪꓽ ꓘꓴ ꓙ ꓢꓴ ꓧꓳꓽ ꓢꓴ ꓟꓳꓻ ꓢꓴ ꓟꓲꓽ ꓡꓳꓸ ꓢꓴ ꓐꓴ ꓟꓸ ꓒ ꓐꓴ ꓟꓲꓽ ꓙ ꓟꓲꓽ ꓡꓳꓸ ꓢꓴ ꓐꓴ ꓥ ꓟꓲ ꓙꓵꓻ ꓠꓲꓹ ꓙꓳ ꓠ ꓗꓹ꓿ ꓙꓵꓻ ꓠꓲꓹ ꓣꓱꓽ ꓢꓲ ꓠꓬꓲ ꓢꓲ ꓒꓽ ꓟꓬꓱ ꓗꓪ ꓐꓰ ꓪꓽ ꓘꓴ ꓖꓶ꓾ ꓠꓯ ꓞꓲꓼ ꓙꓳˍ ꓠꓬ ꓠꓯ ꓞꓲꓼ ꓖꓶ꓾ ꓮꓽ ꓚꓬꓹ ꓢꓷꓸ ꓙꓳˍ ꓠꓬ ꓮꓽ ꓚꓬꓹ ꓞꓲ ꓟꓲ ꓖꓶ꓾ ꓫꓱꓸ ꓠꓲꓹ ꓞꓲ ꓙꓳˍ ꓠꓬ ꓫꓱꓸ ꓠꓲꓹ ꓞꓲ ꓟꓲ ꓖꓶ꓿ ꓕꓱ ꓡꓱ ꓢꓲ ꓠꓬꓲ ꓪꓽ ꓘꓴ꓿ ꓕꓱ ꓡꓱ ꓙꓵꓻ ꓠꓲꓹ ꓙꓳ ꓙꓳˍ ꓡꓰ ꓪꓽ ꓘꓴˍ ꓠꓬ ꓞꓳ ꓠꓻ ꓓꓻ ꓡꓰˍ ꓠꓴ꓿ ꓧꓪꓽ ꓖꓳ ꓓꓱ ꓗꓪ ꓠꓻˍ ꓟ ꓟꓲ ꓓꓻ ꓡꓰ꓾ ꓦ ꓗꓪ ꓟ ꓠꓻ ꓓꓴˍ ꓟꓲ ꓓꓻ ꓡꓰˍ ꓥ ꓕꓱ ꓡꓱ ꓐꓯ ꓫꓵ꓿ ꓖꓳ ꓡꓱ ꓠꓬꓲ ꓢꓯꓼ ꓐꓽ ꓟ ꓔꓯˍ ꓟꓲ ꓓꓻ ꓡꓰ ꓝꓲˍ ꓥꓳ꓾ ꓢꓯꓼ ꓙꓳ ꓡ ꓝꓲˍ ꓥꓳ ꓙꓳ ꓕꓱ ꓗꓪ ꓢꓲ ꓒꓽ ꓡꓰ ꓬꓲ ꓔꓯ ꓢꓯꓼ ꓙꓳ ꓡ ꓝꓲˍ ꓥꓳ ꓕꓱ ꓡꓱ ꓐꓯ ꓫꓵ꓿ ꓢꓲ ꓒꓽ ꓟꓬꓱ ꓗꓪ ꓐꓰ ꓪꓽ ꓘꓴˍ ꓟ ꓑꓶꓸ ꓓꓴ ꓢꓲ ꓒꓽ ꓡꓰ ꓓꓽ ꓔꓳꓹ ꓖꓶ ꓡ ꓕꓯ ꓠꓻ ꓢꓴ ꓖꓳ ꓟ ꓔꓯ ꓓꓻ ꓡꓰ ꓝꓲˍ ꓟ ꓡꓰ ꓟꓽ ꓞꓲ ꓢꓯꓼ ꓟꓲ ꓙꓳ ꓡ ꓝꓲˍ ꓥꓳ ꓙꓳ꓿ ꓗꓪ ꓕꓯ ꓥꓪ ꓠꓴ ꓞꓳ ꓟꓳꓽ ꓐꓴ ꓡꓰ ꓚ ꓟꓸ ꓖꓶ ꓡ ꓥ ꓠꓬꓲ ꓖꓽ ꓟꓶ ꓓꓰ ꓟꓵꓽ ꓗꓪ ꓥꓪ ꓠꓴ ꓮ ꓑ ꓣꓳ ꓫꓵꓽ ꓕꓲ ꓪꓽ ꓟ ꓠꓻ ꓔꓬ ꓕꓯ ꓠꓬꓲ ꓤ ꓘꓶꓸ ꓜꓽ ꓥ ꓣꓳ꓿ ꓮꓽ ꓘꓶꓸ ꓠꓻ ꓠꓬ ꓮꓽ ꓘꓶꓸ ꓜꓽ ꓣꓳ꓿ ꓮ ꓕꓯ ꓠꓻ ꓓꓻ ꓡꓰ ꓕꓯ ꓠꓬ ꓢꓯꓼ ꓙꓳˍ ꓫꓵꓽ꓿ ꓜꓽ ꓟꓽ ꓜꓽ ꓢꓴ ꓠꓬ ꓠꓻ ꓓꓻ ꓡꓰ ꓕꓯ ꓠꓬ ꓢꓯꓼ ꓐꓽ ꓔꓬ ꓫꓵꓽ꓿ ꓮ ꓠꓽ ꓮ ꓑ ꓖꓳ ꓕꓲ ꓪꓽ ꓟ ꓠꓬ ꓠꓻ ꓓꓻ ꓡꓰ ꓐꓯ ꓕꓯ ꓠꓬ ꓬꓲ ꓢꓯꓼ ꓖꓶ ꓕꓱ ꓡꓯꓼ ꓙꓳ ꓔꓴ ꓡ ꓥꓳ ꓙꓳ꓿ ꓕꓱ ꓗꓪ ꓐꓯˍ ꓟ ꓠꓬ ꓙꓵꓻ ꓠꓲꓹ ꓙꓳ ꓢꓲ ꓠꓬꓲ ꓪꓽ ꓘꓴˍ ꓠꓬ ꓙꓵꓻ ꓠꓲꓹ ꓗꓪ ꓐꓰ ꓪꓽ ꓘꓴˍ ꓠꓬ ꓬꓲ ꓠꓻ ꓟꓲ ꓓꓻ ꓡꓰ ꓢꓲ ꓠꓬꓲ ꓢꓲ ꓒꓽ ꓡꓰ ꓬꓲ ꓔꓯ ꓢꓯꓼ ꓙꓳ ꓡ ꓝꓲˍ ꓥꓳ ꓙꓳ꓿ ꓦ ꓢꓯꓼ ꓟꓲ ꓙꓳ ꓡ ꓝꓲˍ ꓫꓵꓽ꓿ ꓧꓪꓽ ꓖꓳ ꓓꓱ ꓗꓪ ꓟꓲ ꓢꓯꓼ ꓧꓳꓽ ꓖꓶ ꓡ ꓫꓵꓽ꓿ ꓬꓲ ꓝꓴꓲ ꓬꓰ ꓗꓷ ꓐꓷˍ ꓟꓲ ꓬꓲ ꓔꓯ ꓖꓼ ꓖꓶˍ ꓥꓳ ꓙꓳ꓿ ꓢꓲ ꓒꓽ ꓟꓬꓱ ꓗꓪ ꓐꓰ ꓓꓰꓽ ꓕꓯ ꓙꓵꓻ ꓠꓲꓹ ꓙꓳ ꓙꓳˍ ꓡꓰ ꓓꓰꓽˍ ꓕꓯ ꓛꓬ ꓗꓷ ꓥꓳꓽ ꓗꓷ ꓢꓲ ꓠꓻ ꓔꓬ ꓟ ꓥ ꓐꓷˍ ꓠꓬ ꓛꓬ ꓖꓴ ꓥꓳꓽ ꓖꓴ ꓑꓶꓸ ꓓꓴ ꓧꓪꓽ ꓖꓳ ꓓꓱ ꓗꓪ ꓟꓲ ꓠꓻ ꓗꓴˍ ꓥ꓿ ꓛꓬ ꓖꓴ ꓥꓳꓽ ꓖꓴ ꓑꓶꓸ ꓓꓴ ꓦ ꓗꓪ ꓟꓲ ꓠꓻ ꓗꓴˍ ꓫꓵꓽ꓿ ꓖꓳ ꓡꓱ ꓕꓯ ꓬꓲ ꓝꓴꓲ ꓔꓯ ꓖꓼ ꓖꓶ ꓗꓷ ꓕꓯ ꓠꓻ ꓓꓴ ꓕꓱ ꓟ ꓟꓲ ꓓꓻ ꓡꓰ ꓥꓳ ꓕꓱ ꓡꓱ ꓐꓯ ꓫꓵ꓿ ꓖꓳ ꓡꓱ ꓟꓲ ꓝꓴꓲ ꓖꓼ ꓖꓶ ꓟ ꓠꓬ ꓪꓽ ꓘꓴ ꓟ ꓗꓪ ꓐꓬ ꓡꓰ ꓖꓼ ꓖꓶ ꓥꓳ ꓐꓯ ꓫꓵ ꓟ ꓥ ꓥ꓿ 16 ꓝꓲꓸ ꓗꓪ ꓡꓰ ꓐꓯ ꓔꓳ ꓡꓳ ꓠꓬꓲ ꓥ꓿ 16 ꓝꓲꓸ ꓗꓪ ꓖꓳ ꓡꓱ ꓠꓬꓲ ꓠꓴ ꓪꓽ ꓓꓻ ꓡꓰ ꓟꓶ ꓠꓹ ꓟ ꓕꓲ ꓣꓳ ꓛꓳꓽ ꓕꓲ ꓣꓳ ꓝꓴꓲ ꓬꓲ ꓡꓯꓽ ꓘꓳ ꓢꓲ ꓕꓲ ꓣꓳ ꓐꓱ ꓶ ꓕꓲ ꓣꓳ ꓪꓽ ꓘꓴ ꓙ ꓡꓯꓽ ꓘꓳ꓿ ꓮ ꓡꓲ ꓬꓲ ꓐꓯ ꓐ ꓖꓼ ꓖꓶ ꓡꓯꓽ ꓘꓳ ꓝꓴꓲ ꓬꓲ ꓡꓯꓽ ꓘꓳ ꓕꓲ ꓐꓯ ꓫꓵ꓿ ꓥꓪ ꓛꓬ ꓗꓷ ꓐꓷ ꓠꓬ ꓥꓪ ꓛꓬ ꓗꓷ ꓟ ꓮꓽ ꓟ ꓔꓯ ꓛꓲ ꓗꓷ ꓠꓬ ꓖꓳ ꓟ ꓔꓯ ꓝꓴꓲ ꓬꓲ ꓠ ꓗꓹ ꓫꓵ꓿ ꓝꓴꓲ ꓬꓲ ꓗꓷ ꓢꓲ ꓠꓬꓲ ꓪꓽ ꓘꓴ ꓙ ꓡꓯꓽ ꓘꓳ ꓕꓱ ꓡꓱ ꓐꓯ ꓫꓵ ꓥ ꓥ꓿ ꓝꓴꓲ ꓑꓶꓸ ꓓꓴ ꓠꓻ ꓔꓬ ꓐ ꓠꓬ ꓝꓴꓲ ꓬꓲ ꓗꓷ ꓢꓲ ꓠꓬꓲ ꓙꓲ ꓠꓲꓹ ꓙꓳ ꓙꓳ ꓡꓰ ꓬꓲ ꓔꓯ ꓪꓽ ꓘꓴ ꓙ ꓗꓷ ꓐꓷ ꓠꓬ ꓝꓴꓲ ꓟꓲ ꓖꓼ ꓖꓶ ꓡ ꓬꓲ ꓠꓻ ꓟꓲ ꓓꓻ ꓡꓰ ꓕꓱ ꓡꓱ ꓐꓯ ꓫꓵ ꓥ ꓥ꓿ ꓖꓳ ꓡꓱ ꓝꓴꓲ ꓬꓲ ꓟꓽ ꓛꓲ ꓐꓯ ꓟ ꓠꓬ ꓟꓸ ꓟꓲ ꓗꓪ ꓟꓽ ꓙꓳ꓿ ꓕꓲ ꓣꓳ ꓛꓳꓽ ꓕꓲ ꓣꓳ ꓬꓲ ꓡꓯꓽ ꓘꓳ ꓐꓯ ꓠꓬ ꓛꓬ ꓗꓷ ꓥꓳꓽ ꓗꓷ ꓕꓯ ꓮꓽ ꓟ ꓔꓯ ꓛꓬ ꓡꓰ ꓠꓬ ꓖꓳ ꓟ ꓔꓯ ꓝꓴꓲ ꓬꓲ ꓢꓲ ꓠꓬꓲ ꓖꓼ ꓖꓶ ꓡꓯꓽ ꓘꓳ ꓢꓲ ꓠꓬꓲ ꓪꓽ ꓘꓴ ꓙ ꓡꓯꓽ ꓘꓳ꓿ ꓖꓳ ꓡꓱ ꓠꓬꓲ ꓦ ꓗꓪ ꓠꓻ ꓓꓴ ꓙꓳ ꓟꓲ ꓓꓻ ꓡꓯꓽ ꓥꓳ꓾ ꓧꓪꓽ ꓖꓳ ꓓꓱ ꓗꓪ ꓠꓻ ꓓꓴ ꓙꓳ ꓟꓲ ꓓꓻ ꓡꓯꓽ ꓥꓳ꓿ ꓝꓴꓲ ꓬꓲ ꓗꓷ ꓐꓷ ꓟꓲ ꓬꓲ ꓗꓷ ꓟ ꓑꓶꓸ ꓓꓴ ꓪꓽ ꓘꓴ ꓙ ꓗꓷ ꓟ ꓑꓶꓸ ꓓꓴ ꓖꓼ ꓖꓶ ꓥꓳ ꓕꓱ ꓡꓱ ꓐꓯ ꓫꓵ ꓥꓳ ꓥ꓿ ꓙꓲ-ꓫꓬ-ꓢꓴ ꓡꓰ ꓪꓽ ꓘꓴ ꓟ ꓠꓬ ꓪꓽ ꓠꓬꓲ ꓢꓲ ꓙꓲ ꓖꓴ ꓮꓽ ꓟꓬꓹ ꓡꓳ ꓡ ꓐ ꓡ ꓡꓳ ꓠꓴ꓿ ꓙꓲ-ꓫꓬ-ꓢꓴ ꓐꓯ ꓔꓯ ꓝꓴꓲ ꓫꓬꓼ ꓡꓰ ꓢꓴ ꓔꓯ ꓐꓯ ꓫꓵ ꓥ ꓥ꓿ ꓝꓴꓲ ꓙꓳ ꓢꓲ ꓪꓽ ꓘꓴ ꓐꓷ ꓠꓬ ꓪꓴ-ꓢ ꓔꓯ ꓗꓪ ꓟꓽ ꓛꓲ꓿ ꓪꓴ-ꓢ ꓟꓽ ꓠ ꓠꓹ ꓖꓶ ꓕꓱ ꓡꓱ ꓐꓯ ꓥ꓿ ꓓꓵꓽ ꓙ ꓒꓳꓹ ꓡꓰ ꓡ ꓟꓽ ꓗꓴꓸ ꓢꓴ꓾ ꓠꓲꓹ ꓟ ꓡꓶꓸ ꓟꓽ ꓗꓴꓸ ꓢꓴ꓾ ꓬꓲ ꓫꓱꓹ ꓡꓶꓸ ꓟꓽ ꓗꓴꓸ ꓢꓴ ꓕꓱ ꓟ ꓐꓱ ꓶ ꓠꓬ ꓢ-ꓟꓴ-ꓬꓲ ꓪꓽ ꓘꓴ ꓡ ꓟꓲ ꓪꓴ-ꓢ ꓟꓽ ꓠ ꓠꓹ ꓣꓳ꓿ ꓠꓳ-ꓪ ꓡꓰ ꓪꓽ ꓘꓴ ꓡ ꓟꓲ꓾ ꓮ-ꓐ-ꓡ-ꓦ ꓡꓰ ꓪꓽ ꓘꓴ ꓡ ꓟꓲ ꓟꓽ ꓠ ꓠꓹ ꓣꓳ꓿ ꓟꓽ ꓓ ꓔꓳꓹ ꓖꓶ ꓕꓱ ꓡꓱ ꓐꓯ ꓫꓵ꓿ ꓖꓳ ꓡꓱ ꓥ ꓟꓲ ꓙꓲ-ꓫꓬ-ꓢꓴ ꓪꓽ ꓘꓴ ꓟ ꓔꓯ ꓠꓬ ꓪꓴ-ꓢ ꓓ ꓔꓳꓹ ꓖꓶ ꓥ꓿ ꓠꓲꓹ ꓟ ꓡꓶꓸ ꓗꓷ ꓝꓴꓲ ꓬꓲ ꓡꓯꓽ ꓘꓳ ꓦ ꓠꓻ ꓓꓴ ꓙꓳ ꓟꓲ ꓫꓬꓻ ꓡꓰ꓾ ꓧꓪꓽ ꓖꓳ ꓓꓱ ꓠꓻ ꓓꓴ ꓙꓳ ꓟꓲ ꓫꓬꓻ ꓡꓰ꓿ ꓮ ꓔꓯ ꓪꓽ ꓘꓴ ꓟ ꓗꓪ ꓐꓰ ꓪꓽ ꓠꓬꓲ ꓟ ꓬꓲ ꓙꓲ ꓖꓴ ꓓꓳ ꓡ ꓥ ꓓꓴ꓾ ꓮꓽ ꓟꓬꓹ ꓫꓵ ꓓꓳ ꓡ ꓗꓪ ꓓꓴ꓿ ꓧꓶꓹ ꓫꓵ ꓘꓶꓻ ꓬꓯꓼ ꓪ ꓔꓲ ꓕꓱ ꓕꓲ ꓪꓽ ꓠꓬ ꓬꓲ-ꓢ-ꓬ ꓔꓯ ꓝꓲ ꓩꓴ ꓗꓷ ꓥ꓿ ꓟꓷꓽ ꓠꓷꓹ ꓝꓸ ꓒ ꓬꓲ-ꓢ-ꓬ ꓔꓯ ꓝꓲ ꓩꓴ ꓗꓷ ꓢꓲ ꓮ ꓡꓲ ꓐꓯ ꓥ ꓐꓯ ꓕꓯ ꓠꓴ ꓫꓵꓻ ꓦꓬꓼ ꓠꓬꓲ ꓛꓲ ꓡꓳ꓾ ꓠꓴ ꓫꓵꓻ ꓝꓲꓸ ꓛꓲ ꓡꓳ꓿ ꓠꓴ ꓕꓲ ꓦꓲ ꓢꓴ ꓔꓯ ꓫꓵꓽ ꓪ ꓡꓰ ꓫꓵꓽ ꓟꓸ ꓓꓴ ꓙꓳ ꓟꓲ ꓟꓸ ꓗꓷ ꓔꓲ꓾ ꓠꓴ ꓟꓽ ꓫꓬꓹ ꓕꓯ ꓡꓰ ꓟꓸ ꓖꓶ ꓔꓲ꓾ ꓡꓯꓼ ꓙꓱ ꓗꓷ ꓔꓲ꓾ ꓠꓴ ꓠꓬ ꓫꓬꓹ ꓥꓳ ꓕꓱ ꓡꓱ ꓐꓯ ꓫꓵ꓿ ꓖꓳ ꓡꓱ ꓐꓯ ꓗꓷ ꓕꓯ ꓬꓲ ꓠꓬ ꓙꓰ ꓗꓷꓳ꓿ ꓡ ꓜꓴ ꓓꓰ ꓗꓪ ꓛꓲ ꓡꓰ ꓛꓬ ꓣꓳ ꓥ ꓖꓳ ꓗꓪ ꓡ ꓜꓴ ꓓꓰ ꓗꓪ ꓛꓲ ꓡꓰ ꓛꓬ ꓕꓯ ꓫꓵꓻ ꓠꓲꓹ ꓟꓽ ꓫꓵ ꓢꓴ ꓔꓲ ꓔꓲ ꓣꓳ ꓟ ꓥ꓿ ꓠ ꓠꓬꓲ ꓠ ꓔꓬ ꓫꓵꓽ ꓥꓳ꓿ ꓫꓵꓻ ꓝꓲˍ ꓟꓲ ꓛꓲ ꓡ ꓫꓵꓽ꓿ ꓖꓳ ꓡꓱ ꓟꓲ ꓪꓴ-ꓢ ꓔꓯ ꓶꓼ ꓓꓰꓽ ꓔꓬ ꓥ ꓥ꓿ ꓥꓪ ꓠꓬ ꓙꓲˍ ꓟ ꓡꓰ ꓬꓰ ꓔꓬ ꓥ꓿ ꓪꓴ-ꓢ ꓠꓴ ꓚꓱꓹ ꓗꓪ ꓥꓪ ꓠꓬ ꓠꓲꓹ ꓒꓵꓽ ꓠꓲꓹ ꓡꓱˍ ꓟ ꓬꓰ ꓔꓬ ꓥ꓿ ꓠꓴ ꓟꓲꓽ ꓗꓪ ꓥꓪ ꓟꓬ ꓛꓲ ꓠꓲꓹ ꓡꓱ ꓗꓷ ꓟ ꓔꓯ ꓠꓴ ꓓꓵꓽ ꓙꓽ ꓔ ꓕꓱ ꓡꓱ ꓐꓯ ꓢꓲ ꓠꓬꓲ ꓪꓽ ꓘꓴˍ ꓫꓵꓽ ꓟꓬ ꓐꓲ ꓓꓳ ꓠꓬꓲ ꓪꓴ-ꓢ ꓔꓯ ꓶꓼ ꓓꓰꓽˍ ꓫꓵꓽ꓿ ꓕꓱ ꓡꓱ ꓶꓼ ꓓꓰꓽˍ ꓟ ꓑꓶꓸ ꓓꓴ ꓪꓴ-ꓢ ꓐꓯ ꓘꓶ ꓠꓬ ꓬꓲ-ꓢ-ꓬ ꓔꓯ ꓛꓲ ꓡ ꓢꓲ ꓖꓪ ꓡ ꓜꓴ ꓓꓰ ꓛꓬ ꓕꓯ ꓡꓰ ꓮꓸ ꓟꓲ ꓡꓽ ꓙꓰ ꓢꓲ ꓠꓬꓲ ꓮꓸ ꓟꓲ ꓬꓲꓼ ꓙꓰ ꓢꓲ ꓠꓬꓲ ꓧꓶꓽ ꓫꓵꓽ ꓘꓶꓻ ꓬꓯꓼ ꓔꓯ ꓐꓯ ꓖꓶ꓿ ꓠꓴ ꓔꓯ 15 ꓘꓳꓼ꓾ 15 ꓘꓳꓼ ꓬꓲ ꓜꓴ ꓫꓵꓻ ꓖꓶˍ ꓥꓳ ꓕꓱ ꓡꓱ ꓐꓯˍ ꓫꓵꓽ꓿ ꓬꓲ ꓪꓽ ꓟꓽ ꓘꓴ ꓐꓷˍ ꓠꓬ ꓖꓳ ꓕꓯ ꓫꓵꓻ ꓓꓴ ꓥ ꓫꓵꓽ꓿ ꓖꓳ ꓡꓱˍ ꓟꓲ ꓬꓲ ꓪꓴ-ꓢ ꓔꓯ ꓓꓰꓽ ꓗꓷ ꓟ ꓑꓶꓸ ꓓꓴ ꓬꓲ ꓠꓬ ꓙꓵꓻ ꓫꓬ ꓢꓴ ꓬꓲ ꓠꓬ ꓙꓲˍ ꓟ ꓡꓰ ꓪꓴ-ꓢ ꓟꓲꓽ ꓗꓪ ꓙꓲˍ ꓟ ꓬꓰ ꓠꓲꓽ ꓐꓬꓱꓽ ꓢꓴ ꓐꓬꓱꓽ ꓔꓯ ꓪꓴꓸ ꓓꓵ ꓟꓽ ꓕꓱ꓾ ꓠꓲꓽ ꓐꓬꓱꓽ ꓢꓴ ꓐꓬꓱꓽ ꓪꓴꓸ ꓓꓵ ꓕꓱ ꓖꓳ ꓫꓬꓼ ꓔ ꓟꓲ ꓬꓲ ꓡꓰ ꓒꓬꓹ ꓩꓴ ꓗꓷ꓿ ꓕꓱ ꓡꓱ ꓬꓰˍ ꓟ ꓑꓶꓸ ꓓꓴ ꓙꓵꓻ ꓫꓬꓹ ꓟ ꓟꓲꓽ ꓬꓰ ꓢꓴ ꓔꓱꓹˍ ꓟ ꓠꓯꓸꓼ ꓗꓪ ꓪꓴ-ꓢ ꓔꓯ ꓣꓱꓽ ꓙ ꓢꓴ ꓕꓲ ꓣꓳ ꓥ ꓟ ꓑꓶꓸ ꓓꓴ ꓬꓲ ꓪꓽ ꓘꓴ ꓘꓶꓽ ꓔꓯ ꓪꓴ-ꓢ ꓡꓰ ꓓꓽ ꓔꓳꓹ ꓗꓷ ꓢꓲ ꓠꓬꓲ ꓙꓲˍ ꓟ ꓒꓬꓱꓼ ꓡꓳ꓿ ꓦ-ꓠ ꓔꓯ ꓓꓵꓽ ꓙꓽ ꓠꓬꓲ ꓦ-ꓠ ꓕꓱ ꓕꓲ ꓪꓽ ꓠꓬ ꓤ ꓠꓱ ꓟꓽ ꓙꓳ꓿ ꓞꓳ ꓡꓱꓽ ꓟ ꓮꓽ ꓠꓱ ꓟ ꓦꓬꓼ ꓠꓬꓲ ꓗꓪ ꓞꓳ ꓡꓱꓽ ꓟ ꓥ ꓢꓲ ꓠꓬꓲ ꓲ ꓢꓲ ꓒꓽ ꓖꓶ ꓙꓳ꓿ ꓞꓳ ꓡꓱꓽ ꓟ ꓥ ꓢꓲ ꓤ ꓠꓱ ꓟꓽ ꓙꓳ ꓐꓷˍ ꓠꓬ ꓮꓽ ꓘꓶꓸ ꓫꓸ ꓔꓳˍ ꓫꓵꓽ꓿ ꓮꓽ ꓟ ꓟꓲ ꓔꓯ ꓜꓲˍ ꓫꓵꓽ꓿ ꓙꓱꓽ ꓘꓶꓽ ꓟꓶ ꓡꓰ ꓟ ꓤ ꓟꓶ ꓤ ꓕꓱ ꓡꓱ ꓐꓯˍ ꓫꓵꓽ꓿ ꓖꓳ ꓡꓱ ꓬꓲ ꓠꓬ ꓮꓽ ꓘꓶꓸ ꓫꓸ ꓔꓳ ꓔꓬ ꓫꓵꓽ꓿ ꓖꓳ ꓡꓱ ꓥ ꓟꓲ ꓕꓲ ꓠꓬꓲ ꓙꓳˍ ꓕꓯ ꓬꓲ ꓠꓬ ꓠꓯꓼ ꓠꓯꓼ ꓗꓪ ꓐꓰ ꓟꓶꓽ ꓘꓶꓽ ꓗꓪ ꓛꓲ ꓕꓲ ꓠꓬꓲ ꓡꓱꓸꓼ ꓪꓽ ꓘꓴ ꓔꓬ ꓓꓴ꓿ ꓪꓴ-ꓢ ꓥꓪ ꓔꓯ ꓤ ꓕꓲ ꓣꓳ ꓖꓶ ꓡꓯ꓾ ꓤ ꓕꓲ ꓣꓳ ꓖꓶ ꓡ ꓠꓬ ꓠꓴ ꓔꓯ ꓔꓲ ꓖꓶˍ ꓥꓳ꓾ ꓠꓴ ꓟꓬꓱꓽ ꓬꓰ ꓢꓴ ꓒꓬꓱꓼ ꓡ ꓝꓲˍ ꓥꓳ꓿ ꓕꓱ ꓡꓱ ꓙ ꓟꓳ ꓢꓲ ꓠꓬꓲ ꓪꓽ ꓘꓴ ꓔꓬ ꓫꓵꓽ꓿ ꓮ ꓕꓯ ꓪꓽ ꓘꓴ ꓔꓬ ꓟ ꓑꓶꓸ ꓓꓴ ꓔꓲ ꓒ ꓥ ꓟꓲ ꓔꓯ ꓶꓼ ꓥꓳꓽ ꓙꓱꓽ ꓗꓷ ꓗꓷ ꓥ꓾ ꓠꓴ ꓪꓽ ꓘꓴˍ ꓟ ꓟꓶ ꓡꓰ ꓝꓲ ꓕꓱ ꓡꓱ ꓶꓼ ꓥꓳꓽ ꓙꓱꓽ ꓗꓷ ꓗꓷ ꓕꓯ ꓠꓯꓸ ꓦꓬꓼ ꓕꓲ ꓘꓳꓼ ꓖꓳ ꓕꓲ ꓝꓲꓸ ꓛꓲ ꓡ ꓕꓯ ꓢ-ꓟꓴ-ꓬꓲ ꓟꓶ ꓡꓰꓳ꓿ ꓖꓳ ꓕꓯ ꓐꓯ ꓔ ꓟ ꓡꓰ ꓐꓰ ꓢ-ꓟꓴ-ꓬꓲ ꓠꓬ ꓤ ꓠꓱ ꓤ ꓗꓹ ꓕꓯ ꓡꓰ ꓪꓴ-ꓢ ꓦꓲ ꓗꓪ ꓣꓱꓽ ꓙ ꓢꓴ ꓬꓲ ꓡꓰ ꓔꓲ ꓖꓶ ꓗꓷꓳ꓿ ꓖꓳ ꓡꓱ ꓔꓲ ꓖꓶ ꓗꓷ ꓟ ꓑꓶꓸ ꓓꓴ ꓗꓸ ꓠꓯꓸ ꓟꓲ ꓬꓲ ꓔꓯ ꓮ ꓐꓲ ꓮꓸ ꓟꓲꓽ ꓮꓽ ꓟꓬꓹ ꓣꓳ ꓖꓶˍ ꓥ ꓥ꓿ ꓖꓳ ꓡꓱ ꓠꓬꓲ ꓙꓲ ꓫꓬ ꓢꓴ ꓪꓽ ꓘꓴˍ ꓕꓯ ꓪꓴ-ꓢ ꓡꓰ ꓪꓽ ꓠꓬꓲˍ ꓟ ꓒꓬꓱꓼ ꓡ ꓝꓲˍ ꓟ ꓡꓰ ꓟꓽ ꓞꓲ ꓙꓲ ꓖꓴ ꓮꓽ ꓟꓬꓹ ꓫꓵꓽ ꓕꓱ ꓡꓱ ꓓꓳ ꓡ ꓝꓲˍ ꓟ ꓔꓯ ꓣꓳ ꓡꓳꓸ ꓟꓳˍ ꓡꓳ꓿ ꓝꓮꓲ ꓠꓬ ꓮ-ꓐ-ꓡ-ꓦ ꓡꓰ ꓪꓴ-ꓢ ꓔꓯ ꓓꓰꓽˍ ꓥ ꓥ꓿ ꓪꓴ-ꓢ ꓐꓯˍ ꓟ ꓠꓬ ꓢꓳ-ꓓꓳ-ꓟ ꓖꓳ-ꓟꓳ-ꓣ ꓔꓯ ꓮꓸ ꓔꓳꓸ ꓛꓴˍ ꓥꓳ ꓕꓱ ꓡꓱ ꓐꓯˍ ꓫꓵꓽ꓿ ꓮ ꓕꓯ ꓡꓴꓽ-ꓔꓷ ꓠꓬ ꓖꓪ ꓔꓬ ꓫꓵꓽ꓿ ꓮ-ꓐ-ꓡ-ꓦ ꓬꓲ ꓫꓵꓽ ꓬꓲ ꓧꓪ ꓬꓲ ꓜꓽ ꓓꓴ ꓐꓯ ꓛꓲ ꓪ ꓥ꓿ ꓬꓲ ꓜꓽ ꓓꓴ ꓠꓬ ꓖꓪ ꓔꓬ ꓫꓵꓽ꓿ ꓮ ꓕꓯ ꓬꓲ ꓜꓽ ꓓꓴ ꓐꓱ ꓶ ꓓꓰꓽ ꓙ ꓔꓬ ꓫꓵꓽ꓿ 50 ꓣꓳ ꓗꓪ ꓚꓬꓴ ꓓꓰꓽ ꓢꓲ ꓠꓬꓲ 10 ꓣꓳ ꓗꓪ ꓛꓲ ꓪꓴ-ꓢ ꓔꓯ ꯊꓱ ꓡꓱ ꓓꓰꓽ ꓔꓬ ꓥ ꓥ꓿ ꓙꓲ ꓫꓬ ꓢꓴ 10 ꓣꓳ ꓙꓳˍ ꓐꓷˍ ꓠꓬ ꓮꓸ ꓔꓳꓸ ꓔ ꓛꓴ ꓕꓱ ꓡꓱ ꓐꓯˍ ꓕꓯ ꓪꓴ-ꓢ ꓡꓰ ꓐꓯˍ ꓠꓬ ꓟꓽ ꓛꓴ꓿ 10 ꓣꓳ ꓙꓳˍ ꓐꓷˍ ꓠꓬ ꓟꓽ ꓛꓴ ꓔꓲ ꓐꓯˍ ꓫꓵꓽ꓿ 50 ꓗꓪ ꓙꓳ 10 ꓣꓳ ꓗꓪ ꓛꓲ ꓓꓰꓽ ꓟꓶ ꓡꓰˍ ꓫꓵꓽ꓿ ꓖꓳ ꓕꓯ 10 ꓣꓳˍ ꓟꓲ ꓟꓽ ꓙꓳ ꓟ ꓑꓶꓸ ꓓꓴ ꓡꓴꓽ-ꓔꓷ ꓬꓲ ꓟꓲꓽ ꓠꓬꓲꓽ ꓣꓳ ꓬꓲ ꓢꓲ ꓟ ꓕꓯ 4 ꓣꓳˍ ꓡꓰ ꓙꓳˍ ꓟ ꓑꓶꓸ ꓓꓴ ꓮꓸ ꓔꓳꓸ ꓛꓴ ꓗꓷꓳ꓿ ꓖꓳ ꓡꓱˍ ꓟꓲ ꓡꓴꓽ-ꓔꓷ ꓐꓰ ꓬꓲ ꓕꓲ ꓦꓲ ꓢꓴ ꓔꓯ ꓠꓬ ꓟꓽ ꓛꓴ ꓗꓷ꓿ ꓮ-ꓐ-ꓡ-ꓦ ꓡꓰ ꓓꓰꓽˍ ꓟ ꓑꓶꓸ ꓓꓴ ꓟꓴꓽ ꓗꓪ ꓝꓲ ꓓꓴ ꓝꓲ ꓩꓴ ꓗꓷ ꓢꓲ ꓠꓬꓲ ꓬꓲ ꓟꓲꓽ ꓐꓴ ꓐꓰ ꓡꓴꓽ-ꓔꓷ ꓐꓰ ꓬꓲ ꓢꓲ ꓟ ꓔꓯ ꓠꓬ ꓡꓳ ꓒꓱ ꓗꓪ ꓐꓰ ꓧꓳꓽ ꓓꓳ ꓡ꓾ ꓧꓳꓽ ꓓꓳ ꓡ ꓗꓸ ꓠꓯꓸ ꓢꓲˍ ꓡꓰ ꓮꓸ ꓔꓳꓸ ꓛꓴ ꓗꓷˍ ꓥ ꓥ꓿ ꓖꓳ ꓡꓱ ꓠꓬꓲ ꓪꓴ-ꓢ ꓔꓯ ꓓꓰꓽˍ ꓕꓯ ꓪꓴ-ꓢ ꓓꓽ ꓔꓳꓹ ꓖꓶˍ ꓥ꓿ ꓮ-ꓐ-ꓡ-ꓦ ꓡꓰ ꓓꓰꓽˍ ꓟ ꓔꓯ ꓪꓴ-ꓢ ꓓꓽ ꓔꓳꓹˍ ꓥ꓿ 17 ꓝꓲꓸ ꓗꓪ ꓠꓬ ꓕꓱ ꓡꓱ ꓐꓯˍ ꓥ꓿ ꓬꓲ-ꓡꓲ-ꓬ ꓠꓬ ꓣꓳꓽ ꓐꓰ ꓕꓲ ꓡꓰˍ ꓟ ꓡ ꓞꓳ ꓥ ꓟꓲ ꓬꓲ ꓡꓰ ꓟꓶꓽ ꓦ ꓟꓽ ꓦ ꓡ ꓝꓲ ꓠꓹ ꓟ ꓠꓲꓹ ꓡꓱꓻ ꓡꓱˍ ꓡꓰ ꓪꓽ ꓘꓴ ꓗꓷ ꓠꓬ ꓢ ꓘꓳ ꓐꓶꓽ ꓟꓶꓽ ꓦ ꓟꓽ ꓦ ꓡ ꓗꓷ ꓡꓰꓳ꓿ ꓕꓲ ꓣꓳꓽ ꓡꓰ ꓐꓰ ꓗꓹ ꓟ ꓬꓲ-ꓡꓲ-ꓬ ꓕꓲ ꓕꓲ ꓪꓽ ꓟꓶꓽ ꓦ ꓟꓽ ꓦ ꓡ ꓠꓹ ꓟ ꓪꓽ ꓘꓴ ꓗꓷ ꓕꓯ ꓢ ꓘꓳꓼ ꓕꓲ ꓐꓶꓽ ꓟꓶꓽ ꓦ ꓟꓽ ꓦ ꓡ ꓓꓴ ꓬꓲ-ꓡꓲ-ꓬ ꓪꓽ ꓘꓴ ꓘꓶꓽ ꓔꓯ ꓪꓴ-ꓢ ꓓꓽ ꓔꓳꓹˍ ꓫꓵꓽ꓿ ꓮ ꓕꓯ ꓢ ꓘꓳꓼ ꓕꓲ ꓐꓶꓽ ꓠꓯꓸꓼ ꓗꓪ ꓠꓬ ꓔꓶ ꓜꓽ ꓔꓶ ꓓꓳ ꓟꓽ ꓙꓲ꓾ ꓜꓽ ꓪꓳꓽ ꓡꓳ ꓪꓳꓽ ꓟꓽ ꓙꓳ꓾ ꓙꓱꓽ ꓜꓽ ꓡꓰ ꓮꓸ ꓙꓬ ꓓꓳ ꓓꓴ ꓟꓽ ꓙꓳ ꓗꓪ ꓛꓲ꓾ ꓮꓸ ꓙꓬ ꓡꓳ ꓗꓸ ꓡꓰ ꓢꓱ ꓡꓰ ꓖꓴ ꓗꓪ ꓛꓲ꓾ ꓫꓸ ꓙꓵ ꓟꓶꓽ ꓙꓲ ꓟ ꓟꓬꓸ ꓛꓲ ꓕꓱ ꓡꓱ ꓔꓳꓹ ꓜꓳꓽ ꓔꓬ꓿ ꓮꓸ ꓫꓵ ꓑꓶꓸ ꓓꓴ ꓟꓽ ꓦ ꓡ ꓥ ꓐꓯˍ ꓕꓯ ꓑ ꓫꓬꓼ ꓐꓴ ꓪꓴ-ꓢ ꓔꓯ ꓟꓲ ꓓꓳꓽ ꓟꓽ ꓖꓶ꓿ ꓪꓴ-ꓢ ꓔꓯ ꓪꓴꓸ ꓓꓵ ꓟꓽ ꓕꓱꓼ꓾ ꓮꓸ ꓠꓬꓲꓽ ꓔꓯ ꓪꓴꓸ ꓓꓵ ꓕꓱꓼ ꓔꓬ꓾ ꓠꓲꓽ ꓐꓬꓱꓽ ꓢꓲ ꓐꓬꓱꓽ ꓑꓸ ꓡꓲꓽ ꓢꓲ ꓔꓯ ꓪꓴꓸ ꓓꓵ ꓕꓱꓼ ꓟ ꓑꓶꓸ ꓓꓴ ꓪꓴ-ꓢ ꓡꓰ ꓟꓶꓽ ꓦ ꓟꓽ ꓦ ꓡ ꓝꓲ꓿ ꓖꓳ ꓡꓱ ꓥ ꓟꓲ ꓢ ꓘꓳꓼ ꓕꓲ ꓐꓶꓽ ꓐꓲ ꓡꓰ ꓕꓯ 18 ꓝꓲꓸ ꓗꓪ ꓕꓱ ꓡꓱ ꓐꓯˍ ꓥ꓿ ꓖꓳ ꓡꓱ ꓢꓲ ꓬꓲ ꓝꓮꓲ ꓪꓽ ꓘꓴ ꓗꓷˍ ꓠꓬ ꓟꓴꓽ ꓗꓪ ꓗꓪ ꓐꓰ ꓟꓶꓽ ꓦ ꓦ ꓡ ꓢꓲ ꓟꓵꓽ ꓠꓯꓸꓼ ꓗꓪ ꓜꓽ ꓪꓳꓽ ꓡꓳ ꓪꓳꓽ ꓣꓱꓻ ꓡ ꓝꓲ ꓢꓲ ꓠꓬꓲ ꓬꓲ ꓢꓶꓽ ꓓꓱꓼ ꓓꓳ ꓡ ꓝꓲˍ ꓡꓳ꓿ ꓕꓯ ꓢ ꓘꓳꓼ ꓐꓶꓽ ꓗ ꓠꓯꓸ ꓢꓲ ꓕꓲ ꓧꓪꓹ ꓪꓽ ꓘꓴˍ ꓥ ꓥ ꓟꓶꓽ ꓦ ꓦ ꓡ ꓠꓹ ꓟ ꓐꓱ ꓶ ꓘꓴˍ ꓫꓵꓽ꓿ ꓬꓲ-ꓡꓲ-ꓬ ꓪꓽ ꓘꓴˍ ꓕꓯ ꓟꓸ ꓟꓲ ꓗꓪ ꓣꓳ ꓡꓳꓸ ꓠꓬꓲ ꓕꓯ ꓪꓽ ꓘꓴ ꓔꓯ ꓡꓯꓽ ꓧꓪ ꓟ ꓡꓰ ꓕꓲ ꓧꓪꓹ ꓬꓰ ꓢꓲ ꓥ ꓥ ꓠꓲꓽ ꓒ 450 ꓣꓳ ꓐꓰ ꓬꓲ-ꓡꓲ-ꓬ ꓪꓴ-ꓢ ꓟꓷꓽ ꓠꓷꓹ ꓝꓸ ꓒ ꓕꓲ ꓣꓳ ꓪꓽ ꓘꓴ ꓔꓯ ꓡꓯꓽ ꓧꓳ ꓕꓯ ꓠꓲꓽ ꓒ 450 ꓣꓳ ꓟ ꓧꓶꓸ ꓕꓯ ꓪꓽ ꓘꓴ ꓢꓲ ꓠꓬꓲ ꓮꓸ ꓔꓳꓸ ꓣꓱꓽ ꓟꓽ ꓓ ꓕꓲ ꓐꓯ ꓫꓵꓽ ꓥ ꓥ ꓟꓴꓽ ꓗꓪ ꓗꓪ ꓐꓰ ꓬꓯꓼ ꓡ ꓝꓲ꓿ ꓕꓱ ꓡꓱ ꓐꓯ ꓢꓲ ꓪꓽ ꓘꓴ ꓕꓯ ꓬꓲ ꓪꓽ ꓔꓯ ꓕꓲ ꓠꓬꓲ ꓡꓱꓸꓼ ꓟꓶꓼ ꓘꓶꓽ ꓗꓪ ꓛꓲ ꓘꓴ ꓔꓬ ꓟꓲ ꓟꓶꓼ ꓘꓶꓽ ꓝꓲꓸ ꓗꓪ ꓛꓲ ꓘꓴ ꓔꓬ ꓟꓲ ꓗꓳ ꓓꓱꓽ ꓗꓪ ꓕꓽ ꓶꓻ ꓠ ꓶ ꓕꓱ ꓡꓱ ꓘꓴ ꓔꓬ ꓟꓲ ꓟꓽ ꓓ ꓔꓳꓹ ꓖꓶ ꓡ꓿ ꓑꓸ ꓡꓲꓽ ꓕꓱ ꓟ ꓠꓬ ꓬꓲ ꓠꓸ ꓑꓳ ꓟꓽ ꓙꓳ ꓟꓽ ꓐꓯ ꓙ ꓙꓳ ꓐꓷˍ ꓟꓲ ꓞꓳ ꓤ ꓡꓰ ꓬꓲ ꓐꓬꓱꓽ ꓗꓪ ꓠꓸ ꓑꓳ ꓙꓳ ꓠ ꓑꓵꓽ ꓗꓷ ꓔ ꓐꓷˍ ꓟꓲ ꓠ ꓠꓹ ꓟꓽ ꓗꓴꓸ꓿ ꓖꓳ ꓟ ꓑꓶꓸ ꓓꓴ ꓮꓸ ꓔꓳꓸ ꓟꓽ ꓦ ꓩꓴ ꓡ꓿ ꓮ ꓕꓯ ꓟꓶꓼ ꓘꓶꓽ ꓝꓲꓸ ꓛꓴ ꓔꓲ ꓝꓲꓸ ꓛꓲ ꓡ ꓕꓯ ꓬꓲꓻ ꓡꓰ ꓬꓰˍ ꓥ ꓟꓲ ꓛꓴ ꓔꓲ ꓖꓴ ꓕꓲ ꓟ ꓜꓶ ꓢꓲꓹ ꓗꓷ ꓛꓴ ꓔꓲ ꓓꓴ ꓧꓪꓽ ꓗꓷ ꓖꓳ ꓟ ꓕꓯꓽ ꓢꓲ ꓗꓪ ꓮꓸ ꓙꓬ ꓧꓳꓸ ꓕꓲ ꓮꓸ ꓙꓬ ꓧꓳꓸ ꓕꓲ ꓙꓳ ꓬꓲ ꓘꓶꓽ ꓚꓴ ꓡꓳ ꓗꓪ ꓮꓸ ꓙꓬ ꓚꓱꓹ ꓡꓴꓽ ꓚꓴ ꓖꓪ ꓡꓰ ꓐꓲ ꓡꓰ ꓗꓪ ꓛꓲ ꓮꓸ ꓙꓬ ꓧꓳꓸ ꓕꓲ ꓢꓲ ꓠꓬꓲ ꓪꓴ-ꓢ ꓔꓯ ꓪꓽ ꓘꓴˍ ꓥ ꓥ ꓔꓱꓹˍ ꓟ ꓪꓴ-ꓢ ꓠꓴ ꓥ ꓟ ꓢꓷꓸ ꓡꓰ ꓠꓹ ꓟ ꓔꓱ ꓗꓪ ꓡꓳꓸ ꓔꓬ ꓢꓴ ꓐꓴ ꓢꓷꓸ ꓡꓰ ꓠꓹ ꓟ ꓪꓽ ꓘꓴ ꓘꓶꓽ ꓔꓯ ꓓꓽ ꓔꓳꓹ ꓖꓶ ꓡꓯ ꓕꓱ ꓡꓱ ꓐꓯˍ ꓥ ꓥ꓿ ꓮ ꓕꓯ ꓪꓽ ꓡꓰ ꓟꓽ ꓘꓴ ꓓꓳ ꓡꓰ ꓕꓯ ꓡꓰ ꓟꓴꓽ ꓗꓪ ꓗꓪ ꓐꓰ ꓮꓸ ꓔꓳꓸ ꓬꓯꓼ ꓡ ꓝꓲ ꓢꓲ ꓠꓬꓲ ꓛꓴ ꓔꓲ ꓖꓴ ꓮꓽ ꓙꓵ ꓔꓯ ꓛꓴ ꓖꓴ ꓡꓰˍ ꓟ ꓡꓰ ꓟꓽ ꓞꓲ ꓮꓸ ꓙꓬ ꓮꓽ ꓙꓵˍ ꓟꓲ ꓛꓴ ꓖꓴ ꓡꓰꓳ꓿ ꓪꓽ ꓘꓴ ꓘꓶꓽ ꓔꓯ ꓕꓱ ꓡꓱ ꓓꓽ ꓔꓳꓹ ꓖꓶ ꓡ ꓥ꓿ ꓖꓳ ꓟ ꓗꓸ ꓠꓯ ꓟꓶꓽ ꓦ ꓦ ꓡ ꓠꓹ ꓟ ꓐꓱ ꓶ ꓕꓲ ꓧꓪꓹ ꓪꓽ ꓘꓴˍ ꓥ ꓥ꓿ ꓬꓲ ꓚꓳ ꓑꓸ ꓐꓰ ꓬꓲ ꓠꓸ ꓪꓽ ꓜꓲꓽ ꓪ ꓙꓰ ꓢꓲ ꓠꓬꓲ ꓮꓽ ꓡ ꓬꓲ ꓠꓬ ꓪꓽ ꓜꓲꓽ ꓔꓲꓹ ꓫꓵ ꓗꓪ ꓔꓬ ꓟ ꓔꓯ ꓫꓵˍ ꓗꓹ ꓟꓬꓱ ꓡꓰ ꓪꓽ ꓜꓲꓽ ꓔꓲꓹ ꓫꓵ ꓗꓪ ꓔꓬ ꓢꓲ ꓪꓽ ꓘꓴ ꓔꓬ꓿ ꓬꓲ ꓚꓳ ꓑꓸ ꓔꓯ ꓠꓬ ꓪꓽ ꓜꓲꓽ ꓓꓵ ꓗꓪ ꓓꓯ ꓢꓲ ꓠꓬꓲ ꓟꓲ ꓠꓯ ꓔꓱꓹ ꓬꓲ ꓡꓴꓽ ꓐꓱ ꓗꓪ ꓟꓴ ꓗꓴꓸ ꓡ ꓔꓬ ꓟꓽ ꓡ ꓔꓬ ꓔꓱꓹ ꓠꓬꓲ ꓝꓲˍ ꓥ ꓥ꓿ ꓕꓲ ꓧꓪꓹ ꓪꓽ ꓘꓴ ꓦꓶ ꓮꓸ ꓫꓵ ꓟꓽ ꓡ ꓠꓴ꓾ ꓠꓬꓲꓽ ꓧꓪꓹ ꓪꓽ ꓘꓴ ꓮꓸ ꓫꓵ ꓟꓽ ꓡ ꓠꓴ꓾ ꓢ ꓧꓪꓹ ꓡꓲ ꓧꓪꓹ ꓥꓪꓽ ꓧꓪꓹ ꓛꓳꓸ ꓧꓪꓹ ꓘꓴ ꓥ ꓟꓲ ꓮꓸ ꓫꓵ ꓟꓽ ꓡ ꓠꓴ꓾ ꓫꓵꓽ ꓧꓪꓹ ꓕꓲ ꓧꓪꓹ ꓘꓴˍ ꓕꓯ ꓠꓬ ꓕꓯ ꓡꓯꓼ ꓑꓵꓹ ꓪꓴꓽ ꓫꓵꓽ ꓟꓴ ꓗꓴꓸ ꓕꓲ ꓟ ꓡ ꓔꓬ ꓥ ꓕꓱ ꓡꓱ ꓐꓯˍ ꓫꓵꓽ꓿ ꓖꓳ ꓡꓱ ꓠꓬ ꓕꓲ ꓖ ꓕꓲ ꓧꓪꓹ ꓪꓽ ꓘꓴˍ ꓟ ꓠꓬ ꓞꓹ ꓞꓹ ꓒꓬꓱꓼ ꓡ ꓫꓵꓽ ꓟꓽ ꓥ ꓥ꓿ ꓬꓲꓻ-ꓡꓲ-ꓬ ꓟꓲ ꓕꓲ ꓠꓬꓲꓽ ꓧꓪꓹ ꓪꓽ ꓘꓴ ꓢꓲ ꓠꓽ ꓗꓷ ꓐꓷˍ ꓠꓬ ꓟꓽ ꓦ ꓟꓽ ꓦ ꓡꓳ꓿ ꓖꓳ ꓡꓱ ꓟꓲ ꓟꓽ ꓦ ꓡ ꓔ ꓑꓳꓸ ꓬꓲ ꓪꓽ ꓘꓴ ꓔꓬ ꓟ ꓑꓶꓸ ꓓꓴ ꓫꓵꓽ ꓧꓪꓹ ꓪꓽ ꓘꓴ ꓢꓲ ꓠꓬꓲ ꓚꓳ ꓑꓸ ꓔꓯ ꓫꓵꓽ ꓧꓪꓹ ꓝꓲ ꓩꓴ ꓢꓲ ꓠꓬꓲ ꓓꓱꓽ ꓠꓬꓲ ꓬꓰ ꓝꓲˍ ꓟ ꓑꓶꓸ ꓓꓴ ꓫꓵꓽ ꓧꓪꓹ ꓕꓲ ꓧꓪꓹ ꓗꓪ ꓠꓬ ꓪꓴ-ꓢ ꓡꓰ ꓟꓽ ꓦ ꓦ ꓡ ꓟ ꓬꓲ ꓢꓷꓸ ꓡꓰ ꓓꓴ ꓟꓴ ꓗꓴꓸ ꓡꓯꓼ ꓑꓵꓹ ꓪ ꓕꓲ ꓟ ꓓꓳ ꓡ ꓝꓲˍ ꓠꓴ꓿ ꓖꓳ ꓗꓸ ꓠꓯꓸ ꓟꓽ ꓟꓶ ꓫꓵ ꓕꓯ ꓟꓽ ꓦ ꓓꓽ ꓟ ꓦ ꓡꓳ꓿ ꓖꓳ ꓡꓱ ꓠꓬꓲ ꓜꓽ ꓪꓴꓽ ꓡꓳ ꓪꓴꓽ ꓣꓱꓻ ꓡꓳ ꓠꓴ꓿ ꓠꓬꓲꓸ ꓠꓬꓲ ꓣꓳ ꓐꓴˍ ꓟꓲ ꓪꓽ ꓘꓴˍ ꓕꓯ ꓕꓲ ꓧꓪꓹ ꓪꓽ ꓘꓴ ꓢꓲ ꓟꓽ ꓒꓬꓱꓼ ꓡ ꓠꓬ ꓠꓬꓲꓽ ꓧꓪꓹ ꓢ ꓧꓪꓹ ꓡꓲ ꓧꓪꓹ ꓕꓱ ꓡꓱ ꓘꓴ ꓠ ꓗꓹ ꓥꓳ꓿ ꓡꓲ ꓥꓪꓽ ꓧꓪꓹ ꓥꓪ ꓛꓳ ꓧꓪꓹ ꓕꓱ ꓡꓱ ꓘꓴ ꓠ ꓗꓹ ꓥꓳ꓿ ꓣꓳ ꓝꓴꓲ ꓙꓳ ꓢꓲ ꓠꓬꓲ ꓣꓳ ꓝꓴꓲ ꓟꓽ ꓬꓲ ꓬꓲ ꓘꓴ ꓔꓬ ꓐꓷˍ ꓟꓲ ꓟꓽ ꓓ ꓔꓳꓹ ꓖꓶ ꓡ꓿ ꓝꓴꓲˍ ꓟꓲ ꓬꓲ ꓠ ꓗꓹ ꓦ ꓗꓪ ꓠꓻ ꓓꓴ ꓙꓳˍ ꓟꓲ ꓦ-ꓠ ꓔꓯ ꓓꓻ ꓡꓰ ꓝꓲ ꓠꓹ ꓟ ꓪꓽ ꓘꓴ ꓠ ꓗꓹ꓿ ꓧꓪꓽ ꓖꓳ ꓓꓱ ꓗꓪ ꓠꓻ ꓓꓴ ꓙꓳˍ ꓟꓲ ꓓꓻ ꓡꓰ ꓝꓲ ꓠꓹ ꓟ꓾ ꓠꓲꓹ ꓫꓸ ꓓꓴ ꓙꓳˍ ꓟꓲ ꓪꓴ-ꓢ ꓡꓰ ꓠꓲꓹ ꓫꓸ ꓓꓴ ꓔꓯ ꓣꓴ ꓦ ꓗꓷ ꓠꓹ ꓟ ꓪꓽ ꓘꓴ ꓙ ꓠ ꓗꓹ꓿ ꓟꓲꓽ ꓡꓳꓸ ꓢꓴ ꓟꓲꓽ ꓙ ꓢꓴ ꓐꓴ ꓔꓯ ꓘꓴ ꓔꓯꓹ ꓡ ꓢꓲ ꓪꓽ ꓘꓴ ꓙ ꓝꓲ ꓠ ꓗꓹ꓿ ꓕꓲ ꓣꓱ ꓛꓳꓽ ꓕꓲ ꓣꓱˍ ꓟꓲ ꓝꓴꓲ ꓣꓴ ꓡꓯꓽ ꓘꓳ ꓢꓲ ꓪꓽ ꓘꓴ ꓠ ꓗꓹ꓿ ꓖꓳ ꓡꓱ ꓢꓲ ꓠꓬꓲ ꓣꓳ ꓝꓴꓲ ꓫꓬꓻ ꓡꓰ ꓢꓲ ꓠꓬꓲ ꓝꓴꓲ ꓖꓽ ꓖꓶ ꓟꓶ ꓢꓲ ꓠꓬꓲ ꓶꓼ ꓓꓰꓽˍ ꓐꓷˍ ꓠꓬ ꓪꓽ ꓠꓬꓲˍ ꓥ ꓪꓽ ꓘꓴ ꓘꓶꓽ ꓓꓰ ꓟ꓿ ꓮ ꓔꓯ ꓪꓽ ꓠꓬꓲˍ ꓟ ꓡꓰ ꓟꓽ ꓞꓲ ꓪꓴ-ꓢ ꓡꓰ ꓬꓲ ꓙꓲ ꓖꓴ ꓮꓽ ꓟꓬꓹ ꓫꓵ ꓓꓳ ꓡ ꓝꓲˍ ꓥ ꓣꓳ ꓡꓳꓸ ꓟꓳˍ ꓟ ꓐꓰ ꓕꓲ ꓡꓰˍ ꓥꓳ꓿ 19 ꓝꓲꓸ ꓥꓪ ꓠꓬ ꓕꓱ ꓡꓱ ꓐꓯˍ꓾ ꓥꓪ ꓬꓲꓼ ꓥꓪ ꓠꓬꓲ ꓐꓴ ꓠꓴ ꓪꓽ ꓗꓳ ꓡꓳ ꓗꓪ ꓟ ꓕꓲ ꓣꓳ ꓣꓳ ꓔꓱꓹ ꓚꓵˍ ꓟ ꓗꓪ ꓐꓰ ꓫꓱꓽ ꓟꓳꓽ ꓙꓰ ꓐꓷˍ ꓠꓬ ꓕꓲ ꓣꓳ ꓣꓳ ꓡꓰ ꓬꓲ ꓔꓯ ꓧꓳꓽ ꓬꓲꓼ ꓡ ꓠ ꓗꓹ ꓡꓳ꓿ ꓕꓯ ꓪꓽ ꓘꓴ ꓙˍ ꓟ ꓡꓰ ꓟꓽ ꓞꓲ ꓪꓽ ꓘꓴ ꓙ ꓢꓲ ꓬꓲꓼ ꓡ ꓟꓽ ꓠ ꓠ ꓗꓹ ꓫꓵꓽ ꓕꓱ ꓗꓪ ꓡꓳꓸ ꓟꓳˍ ꓥ꓿ 19 ꓝꓲꓸ ꓗꓪ ꓐꓯˍ ꓕꓯ ꓔꓱꓹˍ ꓟ ꓗꓪ ꓐꓰ ꓥꓳꓽ ꓙꓰ ꓢꓴ ꓠꓬꓲꓸ ꓠꓬꓲ ꓮꓽ ꓘꓶꓸ ꓙꓳ ꓥ ꓥ ꓡꓳꓹ ꓬꓰ ꓟ ꓦꓬꓼ ꓠꓬꓲ ꓛꓲ ꓡ ꓕꓯ ꓔꓱꓹ ꓚꓵˍ ꓟ ꓟꓸ ꓟꓲ ꓔꓱꓹ ꓚꓵˍ ꓟ ꓐꓯ ꓘꓶꓽ ꓕꓱ ꓟ ꓔꓯ ꓒꓶꓻ ꓧꓶꓸ ꓔꓬ ꓫꓵꓽ ꓡꓰ ꓮꓽ ꓟꓬꓹ ꓙꓳ꓾ ꓛꓳ ꓧꓶꓸ ꓙꓰ ꓔꓬ ꓫꓵꓽ ꓡꓰ ꓮꓽ ꓟꓬꓹ ꓙꓳ꓾ ꓫꓱꓽ ꓥꓳꓽ ꓙꓰ ꓔꓬ ꓫꓵꓽ꓾ ꓔꓱꓹˍ ꓟ ꓗꓪ ꓐꓰ ꓪꓴꓸ ꓙꓰ ꓔꓬ ꓫꓵꓽ꓾ ꓔꓱꓹˍ ꓟ ꓗꓪ ꓐꓰ ꓧꓶꓸ ꓙꓰ ꓔꓬ ꓫꓵꓽ꓿ ꓠꓸ ꓑꓳꓸ ꓠ ꓠꓹ ꓠꓲꓹ ꓫꓵꓸ ꓫꓵꓽ ꓟꓸ ꓟꓲ ꓔꓯ ꓠ ꓠꓹ ꓙꓰ ꓫꓵꓽ꓾ ꓢꓲꓽ ꓫꓬ ꓕꓳ ꓶ ꓗꓪ ꓟ ꓔꓱꓹˍ ꓟ ꓟꓸ ꓟꓲ ꓥ ꓟꓽ ꓥ ꓟ ꓔꓯ ꓬꓲ ꓜꓲ ꓟꓽ ꓟꓲ ꓠꓬꓲ ꓫꓵꓽ꓿ ꓖꓳ ꓡꓱ ꓠꓬ ꓥꓳꓽ ꓙꓰˍ ꓥꓳ꓿ ꓔꓱꓹˍ ꓟ ꓗꓪ ꓐꓰ ꓥꓳꓽ ꓙꓰˍ ꓫꓵꓽ꓿ ꓥꓳꓽ ꓙꓰˍ ꓫꓵꓽ ꓖꓳ ꓡꓱ ꓕꓲ ꓣꓳ ꓔꓯ ꓠꓬ ꓡꓰ ꓠ ꓗꓹ ꓐꓯˍ ꓪꓽ ꓘꓴ ꓙˍ ꓟ ꓡꓰ ꓟꓽ ꓡꓳꓼ ꓐꓯ ꓫꓵꓽ ꓥ꓿ ꓪꓽ ꓟꓲ ꓘꓴ ꓙ ꓠ ꓗꓹ ꓥꓳ꓿ ꓖꓳ ꓡꓱ ꓥ ꓟꓲ ꓬꓲ ꓔꓯ ꓧꓳꓽ ꓬꓲꓼ ꓡ ꓠ ꓗꓹ ꓥ ꓐꓯ ꓫꓵꓽ꓿ ꓘꓶꓸ ꓖꓶ ꓬꓲ ꓥꓳꓽ ꓙˍ ꓟ ꓔꓯ ꓖꓴ ꓟꓳꓸ ꓖꓶ ꓟꓸ ꓖꓶ ꓫꓬꓹ ꓔꓱꓹ ꓖꓶ ꓖꓳ ꓡꓱ ꓢꓲ ꓠꓬꓲ ꓧꓳꓽ ꓬꓲꓼ ꓡꓯ ꓕꓱ ꓡꓱ ꓐꓯˍ ꓥ ꓥ꓿ ꓟꓽ ꓦ ꓡꓱ ꓢꓴ ꓔꓯ ꓐꓯ ꓫꓵꓽ ꓟꓽ ꓥ ꓥ꓿ ꓦ ꓡꓱ ꓢꓴ ꓔꓯ ꓐꓯ ꓔꓬ ꓫꓵꓽ꓿ ꓦ ꓡꓱ ꓢꓴ ꓥ ꓢꓲ ꓔꓱꓹˍ ꓟ ꓟꓸ ꓟꓲ ꓗꓪ ꓐꓰ ꓧꓶꓸ ꓙꓰ ꓕꓯ ꓛꓳ ꓧꓶꓸ ꓙꓰ ꓕꓯ ꓙꓲ ꓧꓶꓸ ꓙꓰ ꓕꓯ ꓬꓲ ꓔꓯ ꓔꓱꓹˍ ꓟ ꓗꓪ ꓧꓳꓽ ꓬꓲꓼ ꓡꓯ꓿ ꓬꓲ ꓔꓯ ꓘꓶꓸ ꓖꓶ ꓪꓽ ꓘꓴ ꓙ ꓟꓸ ꓖꓶ ꓪꓽ ꓘꓴ ꓔꓯ ꓗ ꓟꓽ ꓡꓳ ꓙꓰ ꓢꓲ ꓘꓶꓸ ꓖꓶ ꓟꓸ ꓖꓶ ꓫꓬꓹ ꓔꓱꓹ ꓖꓶ ꓖꓳ ꓡꓱ ꓢꓲ ꓠꓬꓲ ꓧꓳꓽ ꓬꓲꓼ ꓡꓯ ꓕꓱ ꓡꓱ ꓐꓯˍ ꓥ ꓥ꓿ 20 ꓝꓲꓸ ꓗꓪ ꓐꓯˍ ꓟ ꓠꓬ ꓝꓴꓲ ꓬꓰ ꓢꓴ ꓕꓲ ꓣꓳ ꓔꓯ ꓥꓳꓽ ꓙꓰˍ ꓟ ꓗꓪ ꓐꓰ ꓧꓳꓽ ꓬꓲꓼ ꓡ ꓟ ꓠꓬ ꓬꓲ ꓶꓻ ꓟꓬ ꓔꓯ ꓫꓵꓻˍ ꓟ ꓗꓪ ꓐꓰ ꓚꓬꓴ ꓗꓷˍ ꓟ ꓥ ꓢꓲ ꓞꓳ ꓤ ꓕꓲ ꓣꓳ ꓧꓹ ꓙꓰ ꓢꓴ ꓕꓲ ꓣꓳ ꓝꓴꓲ ꓠꓯꓸꓼ ꓗꓪ ꓓꓵꓽ ꓡꓰ ꓢꓴ ꓕꓲ ꓣꓳ ꓖꓳ ꓟ ꓔꓯ ꓧꓳꓽ ꓬꓲꓼ ꓡ ꓐꓷˍ ꓠꓬ ꓔꓱꓹˍ ꓟ ꓗꓪ ꓧꓳꓽ ꓬꓲꓼ ꓡ ꓐꓷˍ ꓠꓬ ꓥꓳꓽ ꓙꓰ ꓢꓴ ꓕꓲ ꓣꓳ ꓔꓯ ꓧꓳꓽ ꓬꓲꓼ ꓡ ꓐꓷˍ ꓠꓬ ꓬꓲ ꓥꓳꓽ ꓙꓰˍ ꓟ ꓗꓪ ꓐꓰ ꓧꓳꓽ ꓬꓲꓼ ꓡ ꓐꓷˍ ꓠꓬ ꓬꓲ ꓔꓯ ꓠꓬ ꓶꓻ ꓟꓬ ꓕꓱ ꓟ ꓔꓯ ꓚꓬꓴ ꓙ ꓗꓷ ꓫꓵꓽ ꓥ ꓙꓳ꓿ ꓫꓵꓻ ꓟ ꓗꓪ ꓐꓰ ꓚꓬꓴ ꓗꓷ ꓥ ꓙꓳ꓿ ꓐꓯ ꓠꓲꓹ ꓫꓵˍ ꓟ ꓠꓬ ꓔꓱꓹˍ ꓟ ꓗꓪ ꓐꓰ ꓥꓳꓽ ꓙꓰ ꓐ ꓠꓬ ꓮ ꓡꓲ ꓗꓪ ꓙꓰˍ ꓥ ꓐꓱ ꓫꓵꓽ ꓥ꓿ ꓔꓱꓹˍ ꓟ ꓗꓪ ꓐꓰ ꓥꓳꓽ ꓙꓰ ꓕꓯ ꓧꓶꓸ ꓙꓰ ꓕꓯ ꓟꓽ ꓧꓳꓽ ꓬꓲꓼ ꓡ ꓐꓷˍ ꓠꓬ ꓫꓵꓻ ꓟ ꓗꓪ ꓙꓰˍ ꓥ ꓕꓱ ꓡꓱ ꓐꓯˍ ꓫꓵꓽ꓿ ꓫꓵꓻ ꓚꓱꓹ ꓗꓪ ꓙꓰ ꓔꓬ ꓫꓵꓽ꓿ ꓢꓯꓸ ꓚꓱꓹ ꓐꓰ ꓫꓵꓻ ꓚꓱꓹ ꓔꓱꓹˍ ꓟ ꓠꓬ ꓢꓯꓸ ꓚꓱꓹ ꓔꓱꓹˍ ꓟ ꓗꓪ ꓐꓰ ꓧꓶꓸ ꓙꓰ ꓠꓬ ꓮ ꓡꓲ ꓥ ꓟꓲ ꓫꓵꓻ ꓚꓱꓹ ꓗꓪ ꓝꓴꓲ ꓡꓰˍ ꓫꓵꓽ꓿ ꓖꓳ ꓗꓪ ꓟꓽ ꓛꓲ ꓬꓰˍ ꓕꓯ ꓡꓰ ꓟꓽ ꓫꓵꓻˍ ꓕꓯ ꓡꓰ ꓬꓲ ꓔꓯ ꓧꓳꓽ ꓬꓲꓼ ꓡꓯ꓿ ꓥꓳꓽ ꓙꓰˍ ꓟ ꓗꓪ ꓐꓰ ꓧꓳꓽ ꓬꓲꓼ ꓡꓯ꓾ ꓝꓴꓲ ꓗꓪ ꓐꓰ ꓬꓲ ꓔꓯ ꓧꓳꓽ ꓬꓲꓼ ꓡꓯ꓾ ꓝꓴꓲ ꓖꓽ ꓖꓶ ꓟꓶ ꓠꓹ ꓟ ꓬꓲ ꓔꓯ ꓧꓳꓽ ꓬꓲꓼ ꓡꓯ꓾ ꓫꓬꓹ ꓔꓱꓹ ꓖꓶ ꓘꓶꓸ ꓖꓶ ꓟꓸ ꓖꓶ꓿ ꓖꓳ ꓡꓱ ꓢꓲ ꓠꓬꓲ ꓬꓲ ꓔꓯ ꓥꓳꓽ ꓙꓰˍ ꓟ ꓖꓳ ꓟ ꓗꓪ ꓐꓰ ꓧꓳꓽ ꓬꓲꓼ ꓡ ꓕꓯ꓾ ꓧꓶꓸ ꓙꓰˍ ꓟ ꓗꓪ ꓐꓰ ꓧꓳꓽ ꓬꓲꓼ ꓡ ꓕꓯ꓾ ꓬꓲ ꓶꓻ ꓟꓬ ꓔꓯ ꓫꓵꓻˍ ꓟ ꓗꓪ ꓐꓰ ꓚꓬꓴ ꓙ ꓟꓽ ꓥ ꓣꓳ꓿ ꓣꓳ ꓡ ꓞꓳ ꓕꓲ ꓣꓳ ꓔꓯ ꓧꓳꓽ ꓬꓲꓼ ꓡ ꓐꓷˍ ꓠꓬ ꓶꓻ ꓟꓬ ꓕꓲ ꓟ ꓚꓬꓴ ꓟꓶˍ ꓫꓵꓽ ꓥ ꓥ꓿ ꓶꓻ ꓟꓬ ꓕꓲ ꓟ ꓚꓬꓴ ꓟꓶˍ ꓟ ꓠꓬ ꓕꓲ ꓟꓲ ꓠꓯ ꓡꓱꓸꓼ ꓟꓽ ꓞꓲ ꓒꓵꓽˍ ꓥ ꓕꓱ ꓡꓱ ꓐꓯˍ ꓫꓵꓽ ꓥ꓿ ꓕꓲ ꓟꓲ ꓠꓯ ꓡꓱꓸꓼ ꓒꓳꓹ ꓟꓶ ꓡꓰ ꓢꓲ ꓠꓬꓲ ꓚꓲ ꓛꓬ ꓢꓯꓼ ꓟꓬ ꓒꓲꓼ ꓬꓰ ꓐꓷˍ ꓠꓬ ꓟꓶꓽ ꓬꓰ ꓐꓷˍ ꓠꓬ ꓮꓸ ꓫꓵ ꓙꓲ ꓖꓴ ꓟꓽ ꓙꓳ ꓕꓱ ꓡꓱ ꓐꓯˍ ꓟ ꓑꓶꓸ ꓓꓴ ꓶꓻ ꓟꓬ ꓕꓲ ꓟ ꓟ ꓠꓬ ꓕꓲ ꓟꓲ ꓠꓯ ꓡꓱꓸꓼ ꓟꓽ ꓞꓲ ꓒꓵꓽˍ꓿ ꓕꓱ ꓟ ꓑꓶꓸ ꓓꓴ ꓢꓲ ꓒꓽ ꓬꓰ-ꓢꓴ ꓙꓲ-ꓢꓴ ꓠꓬ ꓟꓲ ꓠꓯ ꓗꓪ ꓡꓻ ꓢꓲ ꓠꓬꓲ ꓣꓳ ꓝꓴꓲ ꓖꓽ ꓖꓶ ꓟꓶ ꓠꓹ ꓟ ꓥꓳꓽ ꓙꓰˍ ꓟ ꓗꓪ ꓐꓰ ꓧꓳꓽ ꓬꓲꓼ ꓡ ꓠꓹ ꓟ ꓣꓳ ꓦ ꓗꓪ ꓟ ꓠꓻ ꓓꓴ ꓦ ꓗꓪ ꓟ ꓢꓯꓼ ꓐꓽ ꓓꓴ ꓔꓯ ꓓꓻ ꓡꓰ ꓝꓲ ꓠꓹ ꓟ ꓬꓲ ꓚꓱꓹ ꓣꓳ ꓔꓯ ꓖꓶ ꓡ ꓢꓲ ꓠꓬꓲ ꓘꓴ ꓜꓲ ꓞꓳ ꓗꓪˍ ꓟꓲ ꓧꓳꓽ ꓢꓴ ꓟꓸ ꓢꓴ ꓗꓷ ꓔ ꓖꓶˍ ꓟ ꓥꓳ꓿ ꓘꓴ ꓜꓲ ꓞꓳ ꓗꓪ ꓟ ꓢꓲ ꓤ ꓐꓴ ꓥꓳꓽ ꓙꓰˍ ꓕꓯ ꓧꓶꓸ ꓙꓰˍ ꓕꓯ ꓥ ꓠꓬ ꓠꓻ ꓔꓬ ꓕꓯ ꓥ ꓠꓬ ꓫꓸ ꓙꓵ ꓔꓬ ꓕꓯ ꓢꓯꓼ ꓐꓽ ꓔꓬ ꓕꓯ ꓝꓴꓲ ꓗꓪ ꓓꓵꓽ ꓡꓰ ꓕꓯ ꓧꓳꓽ ꓬꓲꓼ ꓡꓯ꓾ ꓘꓶꓸ ꓖꓶ ꓟꓸ ꓖꓶ ꓪꓽ ꓘꓴ ꓖꓶ ꓢꓲ ꓒꓽ ꓟꓲ ꓗꓪ ꓐꓰ ꓪꓽ ꓘꓴ ꓙ ꓖꓶ ꓝꓴꓲ ꓬꓲ ꓝꓲ ꓕꓲ ꓣꓳ ꓛꓳꓽ ꓕꓲ ꓣꓳ ꓪꓽ ꓘꓴ ꓙ ꓡꓯꓽ ꓘꓳ꓿ ꓖꓳ ꓡꓱ ꓢꓲ ꓠꓬꓲ ꓝꓴꓲ ꓖꓽ ꓖꓶ ꓟꓶ ꓡꓰ ꓝꓲ ꓠꓻ ꓓꓻˍ ꓟˍ ꓟꓲ ꓠꓻ ꓓꓴˍ ꓟꓲ ꓓꓻ ꓡꓰ ꓝꓲ ꓢꓯꓼ ꓟꓲ ꓙꓳ ꓡ ꓝꓲ ꓶꓻ ꓟꓬ ꓔꓯˍ ꓟꓲ ꓚꓬꓴ ꓟꓶ ꓡꓰ ꓝꓲ ꓕꓱ ꓡꓱ ꓐꓯ ꓫꓵꓽ ꓥ ꓥ꓿ ꓖꓳ ꓡꓱ ꓠꓬꓲ ꓬꓲ ꓟꓶꓽ ꓕꓲ ꓘꓶꓽ ꓗꓪ ꓕꓱ ꓡꓱ ꓐꓯˍ ꓥ꓿ ꓝꓴꓲ ꓮꓽ ꓟꓬꓹ ꓔꓯ ꓑꓲꓸ ꓗꓷˍ ꓟ ꓥ ꓡꓳ ꓐꓯˍ ꓟ ꓔꓯ ꓚꓵ ꓔ ꓠꓴ꓿ ꓫꓵꓻ ꓚꓱꓹ ꓗꓪ ꓙꓰ ꓔꓬ ꓫꓵꓽ ꓕꓲ ꓣꓳ꓾ ꓥꓳꓽ ꓙꓰ ꓔꓬ ꓫꓵꓽ ꓕꓲ ꓣꓳ꓾ ꓔꓱꓹˍ ꓟ ꓗꓪ ꓐꓰ ꓧꓶꓸ ꓙꓰ ꓔꓬ ꓫꓵꓽ ꓕꓲ ꓣꓳ ꓔꓯ ꓣꓳ ꓕꓱ ꓡꓱ ꓧꓳꓽ ꓬꓲꓼ ꓡ ꓕꓯ ꓬꓲ ꓶꓻ ꓟꓬ ꓔꓯ ꓚꓬꓴ ꓙˍ ꓟ ꓡꓰ ꓟꓽ ꓞꓲ ꓝꓴꓲ ꓮꓽ ꓟꓬꓹ ꓔꓯ ꓑꓲꓸ ꓡꓰ ꓝꓲˍ ꓥ ꓠꓴ꓿ ꓬꓲ ꓝꓴꓲ ꓖꓽ ꓖꓶ ꓟꓶ ꓝꓲˍ ꓟ ꓔꓯ ꓐꓯ ꓫꓵꓽ ꓥꓳ꓿ ꓢꓲ ꓒꓽ ꓬꓲ ꓫꓵꓽ ꓗꓪ ꓐꓰ ꓝꓴꓲ ꓬꓲ ꓢꓲ ꓝꓴꓲ ꓖꓽ ꓖꓶ ꓟꓶ ꓡꓰ ꓕꓯ ꓠꓻ ꓟꓲ ꓓꓻ ꓡꓰ ꓧꓪꓽ ꓗꓳ ꓓꓱ ꓠꓻ ꓟꓲ ꓓꓻ ꓡꓰ ꓦ ꓠꓻ ꓟꓲ ꓓꓻ ꓡꓰ ꓝꓴꓲ ꓟꓲ ꓖꓽ ꓖꓶ ꓟꓶ ꓡꓰ ꓦ ꓟꓲ ꓚꓬꓴ ꓟꓶ ꓡꓰ ꓕꓱ ꓡꓱ ꓗꓹ ꓥ ꓙꓳ꓿ ꓖꓳ ꓡꓱ ꓠꓬꓲ ꓠꓬꓲꓸ ꓠꓬꓲ ꓢꓯꓼ ꓖꓶ ꓠꓲꓹ ꓫꓵˍ ꓟ ꓠꓬ ꓪꓽ ꓘꓴ ꓠꓯꓹ ꓡꓳ ꓐꓯˍ ꓟ ꓥꓳ ꓥ꓿ ꓣꓳ ꓮꓽ ꓟˍ ꓟꓲ ꓪꓽ ꓘꓴ ꓣꓳ ꓪꓽ ꓘꓴˍ ꓟ ꓡꓰ ꓟꓽ ꓡꓳꓻˍ ꓕꓯ ꓣꓳ ꓦ ꓗꓪ ꓢꓯꓼ ꓐꓽ ꓔꓬ ꓕꓯ ꓠꓻ ꓓꓴ ꓔꓳꓹ ꓜꓳꓽ ꓔꓬ ꓕꓯ ꓫꓸ ꓙꓵˍ ꓟ ꓔꓳꓹ ꓜꓳꓽ ꓔꓬ ꓕꓯ ꓟꓽ ꓫꓬꓻ ꓡꓰ ꓐꓷˍ ꓠꓬ ꓟꓽ ꓓ ꓡꓰ ꓐꓷˍ ꓠꓬ ꓧꓳꓽ ꓢꓴ ꓟꓳ ꓢꓴ ꓐꓴ ꓔꓯˍ ꓟꓲ ꓘꓴ ꓔꓯ ꓡ ꓛꓬ ꓖꓴ ꓙꓳˍ ꓐꓷˍ ꓠꓬ ꓝꓴꓲ ꓣꓷꓠꓸ ꓛꓬꓻ ꓣꓷꓠꓸ꓿ ꓖꓳ ꓡꓱ ꓢꓲ ꓠꓬꓲ ꓪꓽ ꓘꓴ ꓙ ꓡꓯꓽ ꓘꓳ ꓕꓱ ꓡꓱ ꓬꓰˍ ꓐꓷˍ ꓠꓬ ꓦ ꓠꓹ ꓟꓲ ꓓꓻ ꓡꓰ ꓧꓪꓽ ꓗꓳ ꓓꓱ ꓠꓹ ꓟꓲ ꓓꓻ ꓡꓰ ꓢꓯꓼ ꓟꓲ ꓙꓳ ꓡ ꓙꓲ ꓫꓬꓹ ꓟ ꓟꓲ ꓒꓬꓱꓼ ꓡ ꓪꓽ ꓘꓴ ꓘꓶꓽˍ ꓟꓲ ꓪꓽ ꓠꓬꓲ ꓡ ꓪꓽ ꓘꓴ ꓟ ꓗꓪ ꓐꓰ ꓙꓲˍ ꓟ ꓬꓲ ꓫꓵꓼ ꓬꓲ ꓙꓬ ꓟꓲ ꓒꓬꓱꓼ ꓡ ꓝꓮꓲ ꓟꓽ ꓞꓲ ꓥꓳꓽ ꓙꓰ ꓔꓬ ꓢꓴ ꓔꓯˍ ꓟꓲ ꓧꓳꓽ ꓬꓲꓼ ꓡ ꓫꓬꓹ ꓔꓱꓹ ꓖꓶ꓿ ꓖꓳ ꓡꓱ ꓢꓲ ꓠꓬꓲ ꓬꓲ ꓝꓴꓲ ꓔꓯ ꓑꓲꓸ ꓡꓰ ꓝꓲ ꓬꓲ ꓝꓴꓲ ꓔꓯ ꓫꓬꓹ ꓡꓰ ꓝꓲ ꓖꓳ ꓡꓱ ꓠꓬꓲ ꓫꓬꓹ ꓟ ꓗꓪ ꓐꓰ ꓬꓲ ꓔꓯ ꓬꓲ ꓶꓻ ꓟꓬ ꓔꓯ ꓚꓲꓸ ꓟꓶ ꓡꓰ ꓝꓲˍ ꓟ ꓥꓳ꓿ ꓖꓳ ꓡꓱ ꓠꓬꓲ ꓣꓳ ꓮꓽ ꓟ ꓥ ꓟꓲ ꓟꓲ ꓠꓯ ꓔꓯ ꓟ ꓗꓪ ꓕꓱ ꓡꓱ ꓫꓵꓽ ꓔꓳꓹ ꓜꓳꓽ ꓔꓬ ꓕꓯ ꓪꓽ ꓘꓴˍ ꓟ ꓗꓪ ꓢꓯꓼ ꓕꓵꓼ ꓪꓽˍ ꓟꓲ ꓪꓽ ꓘꓴ ꓙ ꓡꓯꓽ ꓘꓳ ꓥꓳꓽ ꓙꓰ ꓢꓴ ꓟꓳˍ ꓟꓲ ꓧꓳꓽ ꓔꓯꓹ ꓬꓲꓼ ꓡ ꓶꓻ ꓟꓬ ꓔꓯ ꓚꓬꓴ ꓙ ꓕꓱ ꓡꓱ ꓬꓰˍ ꓟ ꓠꓬ ꓮꓽ ꓘꓶꓸ ꓒꓵꓽˍ ꓟ ꓥꓳ꓿ ꓬ-ꓗꓴ ꓥ ꓟꓲ ꓣꓳ ꓔꓯ ꓕꓱ ꓡꓱ ꓬꓰ ꓠꓹ ꓟ ꓢꓯꓼ ꓖꓶ ꓔ ꓥ꓿ ꓣꓳˍ ꓟꓲ ꓕꓱ ꓡꓱ ꓬꓰ ꓡꓯ ꓐꓰ ꓢꓯꓼ ꓖꓶ ꓠꓲꓹ ꓫꓵˍ ꓟ ꓕꓲ ꓗꓪ ꓚꓬꓹ ꓡꓯꓽ ꓥꓳ꓿